ꓟꓸ ꓡ꓿ ꓮ ꓪꓴꓽ꓾ ꓮ ꓠꓯꓹ ꓗꓴ ꓡꓳ ꓟ ꓢꓲ꓿ ꓮ ꓢꓯꓼ ꓢꓲ꓿ ꓳ꓾ ꓥ ꓡꓰ꓾ ꓦ ꓠꓬꓲ ꓢꓲ꓿ ꓳ꓾ ꓥ ꓡꓰ ꓟ ꓙꓲ꓿ ꓮ ꓪ ꓙꓲ ꓥ ꓙꓲ ꓥ ꓡꓰ꓿ ꓟꓲ ꓟꓬ ꓠꓴ ꓟ ꓡ ꓠꓹ ꓫꓵ ꓗꓪ ꓐ ꓙꓽ ꓗꓪ ꓟꓲ ꓟꓽ ꓙꓳ ꓢꓲ ꓣꓳ ꓗꓪ ꓗꓰ ꓗꓰ ꓬꓰ ꓟ꓿ ꓮ ꓠꓹ ꓟꓬ ꓥ ꓟ ꓠꓬꓲ ꓙ ꓚꓵ ꓢꓴ ꓚ ꓓ ꓪ ꓟ꓿ ꓚ ꓓꓴ ꓟ ꓡꓰ꓿ ꓥ ꓐ ꓪ ꓗꓷ ꓢꓴ ꓠꓹ ꓟ ꓟꓲ ꓠꓯ ꓚꓵ ꓙ ꓓꓯ ꓠꓹ ꓟ ꓐꓯ ꓓꓴ꓿ ꓟꓲ ꓣꓳ ꓙ ꓓꓯ ꓥ ꓟ ꓕꓲ ꓙ ꓐꓯ꓿ ꓮ ꓡꓲ ꓟ ꓡꓯ ꓣꓱꓽ ꓙ ꓡꓰ ꓐꓯ꓿ ꓟꓽ ꓛꓲ ꓟ ꓡ ꓥ ꓕꓲ ꓣꓱꓽ ꓗꓪ꓿ ꓥ ꓡꓰ ꓥ ꓡꓰ꓿ ꓮ ꓡꓲ ꓠꓹ ꓫꓸ ꓟ꓿ ꓠꓽ ꓟꓬ ꓢꓴ ꓠꓽ ꓚꓬꓴ ꓐꓳ ꓥ ꓠꓬꓲ ꓟ ꓠꓲ꓿ ꓮ ꓫꓵ꓿ ꓮ ꓠꓲ ꓮ ꓐ ꓪꓰ ꓟ ꓘꓹ ꓢꓲ ꓓꓴ ꓟ꓿ ꓳ꓾ ꓟꓲ ꓬꓰ ꓪ꓿ ꓮ ꓠꓲ ꓬꓲ ꓟꓲ ꓜꓲ ꓜꓽ ꓟ ꓫꓬ ꓐ꓿ ꓮ ꓪ ꓘꓹ ꓢꓯ ꓬꓰ ꓢꓲ ꓟꓲ ꓢꓯ ꓫꓬ ꓟ ꓜꓽ ꓓ ꓗꓴ ꓟ ꓕꓲ ꓢꓯ ꓕꓲ ꓟ ꓔꓳ ꓬꓰ ꓠꓴ ꓞꓹ ꓞꓹ ꓟꓲ ꓞꓹ ꓕꓲ ꓮ ꓟꓲ ꓠꓴ ꓟꓲ ꓓ ꓗꓴ ꓗ ꓢꓲ ꓬꓰ ꓢꓲ ꓟꓲ ꓗꓪ ꓐꓲ ꓕꓲ ꓟ ꓕꓲ ꓗꓴ ꓢꓲ ꓫꓬ ꓟ꓿ ꓳ ꓜꓽ ꓕꓲ ꓡꓰ ꓟ꓿ ꓮ ꓠꓬꓲ ꓣꓳ ꓠꓬꓲ ꓟ ꓟꓲ ꓠꓴ ꓮ ꓫꓬ ꓫꓵ ꓟꓲ ꓗ ꓪ ꓮ ꓗꓪ ꓗꓪ ꓖꓰ ꓗꓹ ꓪ꓿ ꓗꓪ ꓐꓰ ꓘꓴ ꓟꓲ ꓕꓲ ꓠꓬꓲ ꓬꓲ ꓪꓯ ꓓꓻ ꓠꓬꓲ꓿ ꓳ ꓥ ꓪ ꓗꓰ ꓐꓯ ꓘꓶ ꓙꓲ ꓪ ꓕꓲ ꓬꓲ ꓪꓯ ꓐꓳ ꓟ ꓠꓬꓲ ꓠꓬꓲ꓿ ꓪꓴ-ꓢ ꓡꓰ ꓥ ꓪ ꓛꓰ ꓔꓴ ꓕꓲ ꓠꓬꓲ ꓮ ꓫꓵ ꓟꓲ ꓓꓻ ꓣꓳ ꓫꓵ ꓓꓻ ꓡꓰ ꓗꓹ ꓧꓪ ꓗꓹ꓿ ꓕꓲ ꓠꓬ ꓐꓳ ꓐꓳ ꓔꓲ ꓗꓹ ꓩꓴ꓿ ꓳ ꓥ ꓪ ꓐꓯ ꓘꓶ ꓣꓳ꓿ ꓮ ꓠꓴ ꓔꓴ ꓖꓶ ꓓꓯ ꓧꓳ ꓫꓵ ꓐꓳ ꓓꓰ ꓙꓲ ꓙꓲ ꓙꓽ ꓐꓰ ꓙꓲ ꓙꓲ ꓙꓽ ꓐꓳ ꓐꓯ꓿ ꓳ ꓥ ꓪ ꓕꓲ ꓐꓯ ꓮ ꓟꓶ ꓕꓲ ꓠꓽ ꓪ ꓔꓯ ꓙꓲ ꓤ ꓐꓴ ꓠꓬꓲ ꓐꓴ ꓓꓰ ꓠꓯ ꓞꓲ ꓠꓽ ꓘꓳ ꓬꓰ ꓠꓲ ꓟ꓿ ꓥꓳ ꓡꓰ ꓒꓶꓻ ꓔꓯ ꓓꓽ ꓠꓹ ꓟ ꓥ ꓤ ꓪ ꓓꓽ ꓠꓹ ꓠꓴ ꓟ꓿ ꓟꓲ ꓠꓬ ꓗꓷ ꓮ ꓪꓴ ꓮ ꓪꓴ ꓖꓪ ꓐ ꓙꓽ ꓗꓪ ꓟꓬ ꓔꓯ ꓙꓳ ꓢꓲ ꓗꓪ ꓙꓲ ꓢꓳ ꓠꓯ꓿ ꓔꓯ ꓗꓷ ꓠꓲ꓿ ꓠꓲ ꓮ ꓗ ꓔꓲ ꓬꓲ ꓚꓱ ꓔꓲ ꓗ ꓬꓰ ꓖꓶ꓿ ꓳ ꓐꓯ ꓖꓶ ꓙꓳ ꓢ ꓠꓲ ꓖꓶ ꓬꓲ ꓚꓱ ꓔꓲ꓿ ꓙ ꓗꓳ ꓡꓰ ꓟ ꓟ ꓡ꓿ ꓮ ꓟ ꓙ ꓙ ꓙ ꓟ꓿ ꓳ ꓟ ꓚꓲ ꓮ ꓚꓲ ꓕꓲ ꓗꓷ ꓗꓷ ꓡꓰ ꓟ ꓡ꓿ ꓳ ꓟ ꓚꓲ ꓮ ꓚꓲ ꓕꓲ ꓗꓷ ꓗꓷ ꓐꓴ ꓢꓴ ꓐꓰ꓿ ꓮ ꓐꓳ ꓔꓯ ꓡꓰ꓿ ꓥ ꓔꓯ ꓧꓪ ꓚꓲ ꓙꓳ ꓣꓳ ꓥ ꓑ ꓡꓳ ꓧꓪ ꓤ ꓠꓬꓲ ꓐꓯ ꓡ꓿ ꓥ ꓡꓯ ꓐꓯ꓿ꓠꓲꓹ ꓠꓬ ꓠꓴ ꓘꓴ ꓡ ꓡ ꓥ꓿ ꓳ꓾ ꓠꓬ ꓡ ꓟꓲ ꓚ ꓖꓬ ꓡꓳ꓿ ꓙꓬ ꓙꓬ ꓚꓲ ꓗ ꓠꓲꓹ ꓙꓲ ꓗꓷ꓿ ꓳ꓾ ꓮ ꓫꓵ ꓮ ꓫꓵ ꓓ꓿ ꓠꓲꓹ ꓔꓯ ꓥ ꓫꓸ ꓪ ꓘꓶ ꓒꓵꓽ ꓫꓵ ꓕꓲ ꓘꓶ ꓕꓲ ꓔ꓿ ꓮ ꓠꓯ ꓮ ꓫꓵ ꓫꓸ ꓕꓲ ꓔ꓿ ꓙꓬ ꓮ ꓙꓲ ꓗꓹ ꓢꓲ ꓠꓲ ꓐꓯ ꓟꓴ ꓗꓷ ꓠꓲ꓿ ꓕꓲ ꓘꓪ ꓕꓲ ꓑ ꓠꓬꓲ ꓗꓹ ꓢꓲ꓿ ꓥ ꓟꓲ ꓓꓰ ꓙꓲ ꓒꓵꓽ ꓫꓵ ꓕꓲ ꓘꓶ ꓕꓲ ꓠꓽ ꓔ꓿ ꓮ ꓠꓯ ꓫꓵ ꓫꓸ ꓪ ꓥ ꓬꓰ꓿ ꓥ ꓟꓲ ꓓꓰ ꓙꓲ ꓠꓲ ꓠꓲ ꓦ꓿ ꓮ ꓠꓯ ꓖꓶ ꓟꓳ ꓡꓳ ꓫꓬ ꓡꓲ ꓚꓬꓴ ꓐꓯ ꓠꓯ꓿ ꓡ ꓥ ꓐꓳ ꓬꓲ ꓚꓬꓴ ꓐꓳ ꓙꓲ ꓠꓲ ꓠꓲ ꓦ ꓐꓳ꓿ ꓮ ꓡꓲ ꓠꓴ ꓠꓲ ꓠꓲ ꓐ ꓡ꓿ ꓡꓲ ꓡꓲ ꓠꓴ ꓥ ꓔꓯ ꓚꓬꓴ ꓔꓲ ꓠꓲ ꓠꓲ ꓐ ꓡ꓿ ꓕ ꓢꓲ ꓐꓳ ꓡꓲ ꓡꓲ ꓬ꓿ꓥꓪ ꓠꓴ ꓔꓯ ꓠꓴ ꓟ ꓠꓴ ꓠꓲ ꓬꓰ ꓡꓲ ꓟ ꓓ ꓟꓲ ꓠꓯ ꓓꓵ ꓟ ꓡꓳ ꓬꓲ ꓥ ꓟꓲ꓿ ꓥꓪ ꓠꓴ ꓟ ꓬꓲ ꓬꓲ ꓤ ꓥꓪ ꓠꓲ ꓠꓴ ꓥꓳ ꓮ ꓡꓲ ꓟ ꓥ ꓟꓲ ꓒꓬꓹ ꓗꓷ ꓟ ꓓ ꓠꓴ ꓐꓲ ꓥꓪ ꓟ ꓘꓪ ꓠꓲ ꓠꓴ ꓕꓲ ꓡꓯ ꓬꓰ ꓢ ꓟꓲ ꓙ ꓫꓸ ꓥ ꓟꓲ ꓠꓴ ꓠꓲ ꓡꓯ ꓗꓪ ꓪꓴ-ꓢ ꓠꓲ ꓠꓴ ꓞꓳ ꓢꓲ ꓡꓳ ꓐꓬ ꓟ ꓦꓲ ꓘꓴ ꓕꓲ ꓟ ꓕꓳ ꓡ ꓜꓲ ꓡꓯ꓿ ꓠꓴ ꓥꓪ ꓠꓴ ꓟ ꓠꓴ ꓠꓲ ꓔꓯ ꓢꓴ ꓔꓳ ꓡ ꓟꓲ ꓟ ꓐ ꓡ ꓟ ꓠꓴ ꓠꓲ ꓟꓳ꓿ ꓥꓪ ꓠꓴ ꓟ ꓟꓴ ꓡꓯ ꓙꓳ ꓥꓪ ꓥ ꓟꓲ ꓠꓲ ꓠꓴ ꓟ ꓕꓲ ꓤꓶ ꓐꓱ ꓖꓶ ꓣ ꓢꓲ ꓠꓲ ꓠꓴ ꓔꓬ ꓥꓳ꓿ ꓠꓴ ꓐꓲ ꓥꓪ ꓟ ꓧꓹ ꓠꓲ ꓠꓴ ꓜꓲ ꓡꓯ ꓔꓬ ꓢ ꓟꓲ ꓔꓬ ꓫꓸ ꓥ ꓟꓲ ꓠꓴ ꓠꓲ ꓠꓯ ꓗꓪ ꓪꓴ-ꓢ ꓠꓲ ꓠꓴ ꓞꓳ ꓢꓲ ꓡꓳ ꓐꓬ ꓟ ꓢꓲ ꓡꓲ ꓕꓲ ꓡꓲ ꓕꓲ ꓡ ꓜꓲ ꓡꓯ꓿ꓥꓪ ꓠꓴ ꓔꓯ ꓠꓴ ꓟ ꓠꓴ ꓠꓲ ꓐꓬ ꓡꓲ ꓟ ꓓ ꓟꓲ ꓠꓯ ꓓꓵ ꓟ ꓡꓳ ꓬꓲ ꓥ ꓟꓲ꓿ ꓥꓪ ꓠꓴ ꓟ ꓬꓲ ꓬꓲ ꓤ ꓥꓪ ꓠꓲ ꓠꓴ ꓥꓳ ꓮ ꓡꓲ ꓟ ꓥ ꓟꓲ ꓒꓬꓹ ꓗꓷ ꓟ ꓓ ꓠꓴ ꓐꓲ ꓥꓪ ꓟ ꓧꓹ ꓠꓲ ꓠꓴ ꓜꓲ ꓡꓯ ꓔꓬ ꓢ ꓟꓲ ꓔꓬ ꓫꓸ ꓥ ꓟꓲ ꓠꓴ ꓠꓲ ꓠꓯ ꓗꓪ ꓪꓴ-ꓢ ꓠꓲ ꓠꓴ ꓞꓳ ꓢꓲ ꓡꓳ ꓐꓬ ꓟ ꓦꓲ ꓘꓴ ꓕꓲ ꓟ ꓒꓬꓱꓼ ꓡ ꓜꓲ ꓡꓯ꓿ ꓠꓴ ꓐꓲ ꓥꓪ ꓟ ꓧꓹ ꓠꓲ ꓠꓴ ꓜꓲ ꓡꓯ ꓔꓬ ꓢ ꓟꓲ ꓔꓬ ꓫꓸ ꓥ ꓟꓲ ꓠꓴ ꓠꓲ ꓠꓯ ꓗꓪ ꓪꓴ-ꓢ ꓠꓲ ꓠꓴ ꓞꓳ ꓢꓲ ꓡꓳ ꓐꓬ ꓟ ꓢꓲ ꓡꓲ ꓕꓲ ꓡꓲ ꓕꓲ ꓡ ꓜꓲ ꓡꓯ꓿ ꓦꓲ ꓘꓴ ꓕꓲ ꓟ ꓕꓲ ꓡ ꓜꓲ ꓡꓯ꓿ꓮ ꓠꓲ ꓮ ꓓꓲ ꓬꓰ ꓕꓲ ꓔꓯ ꓘꓴ ꓘꓴ ꓡꓰ ꓢꓰ ꓡꓰ ꓘꓴ꓿ ꓠꓲ ꓘꓴ ꓠꓲ꓿ ꓮ ꓕꓲ꓿ ꓮ ꓠꓴ ꓗꓹ ꓙꓲ ꓓꓽ ꓠꓬꓲ ꓥ ꓬꓲ꓿ ꓮ ꓙꓲ ꓓꓽ ꓠꓬꓲ ꓓꓴ ꓟ꓿ ꓟꓳ ꓞꓹ ꓪ ꓝꓲ ꓫꓵ ꓐ ꓡꓰ ꓖꓶ ꓠꓬꓲ ꓠꓬ ꓤ꓿ ꓐꓯ ꓥ ꓞꓹ ꓠꓲꓹ ꓟ ꓔ ꓠꓬꓲ ꓙꓲ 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 ꓠꓬꓲ ꓠꓬꓲ ꓓꓽ ꓓꓽ ꓡꓯ꓿ ꓮ ꓟ ꓪꓴꓸ ꓔꓬ ꓟ ꓥ ꓓꓳ꓿ ꓟ ꓫꓵ꓿ ꓪꓴꓸ ꓠꓴ ꓮ ꓫꓵ ꓟꓳ ꓢꓴ ꓬꓰ ꓟ ꓧꓳ ꓓꓻ ꓡꓰ ꓖꓶ ꓡꓰ꓿ ꓥ ꓢꓲ ꓙꓰ ꓥ ꓙꓰ ꓔ꓿ ꓮ ꓠꓽ ꓥ ꓪ ꓖꓶ ꓪ ꓪꓴꓸ ꓓꓰ ꓓ ꓪꓰ ꓥ꓿ ꓪꓴꓸ ꓢꓲ ꓠꓲ ꓠꓴ ꓟꓲ ꓟ ꓡꓰ ꓟꓬ ꓥ ꓖꓶ꓿ ꓥ ꓟꓲ ꓓꓰ ꓐꓲ ꓥ꓿ ꓮ ꓠꓽ ꓟꓲ ꓪꓴꓸ ꓠꓲ ꓛꓲ ꓥ ꓓꓰ ꓢ ꓡꓰ ꓐꓲ ꓠꓽ ꓟꓲ ꓠꓽ ꓐꓴ ꓪ꓿ ꓠꓴ ꓟꓬ ꓡꓰ ꓟꓬ ꓖꓶ꓿ ꓳ ꓥ ꓟꓲ ꓟ ꓠꓲ ꓮ ꓣꓳ ꓠꓲ ꓗꓹ ꓬꓰ꓿ ꓳ ꓠꓴ ꓟꓬ ꓧꓪ ꓠꓲ ꓥ ꓟꓬ ꓖꓶ ꓢ ꓡꓰ ꓐꓲ ꓠꓽ ꓟꓲ ꓥ꓿ ꓙꓽ ꓙꓽ ꓐꓯ ꓠꓽ ꓡ ꓙꓽ꓿ ꓳ ꓟꓽ ꓠꓴ ꓡ ꓧꓪ ꓢꓲ ꓗꓽ ꓥ ꓚꓲ ꓕꓲ ꓐꓳ ꓓꓯ ꓡ ꓡ꓿ ꓡ ꓡ꓿ ꓮ ꓠꓲ ꓠꓴ ꓓꓰ ꓐꓹ ꓐ ꓓꓽ ꓖꓶ ꓟ ꓡ ꓬꓰ ꓢꓲ ꓥ꓿ ꓮ ꓠꓴ ꓡ ꓛꓲ ꓡ ꓪ꓿ ꓮ ꓠꓲ ꓫꓬ ꓪ ꓡ ꓢꓲ ꓪꓴꓸ ꓬꓰ ꓢꓲ꓿ ꓳ ꓮ ꓫꓵ ꓔꓯ ꓐꓰ ꓙꓰ ꓢ ꓫꓬ ꓐ ꓥ ꓡꓯ ꓡ ꓐꓴ ꓓꓴ ꓐꓴ ꓡ꓿ ꓮ ꓠꓲ ꓠꓴ ꓓꓰ ꓖꓶ ꓟ ꓠꓽ ꓫꓴ ꓕꓲ ꓑ ꓔꓲ ꓟꓲ ꓢꓲ ꓧꓳ ꓪ ꓢꓲ ꓕꓲ ꓑ ꓔꓲ ꓖꓰ꓿ ꓪꓴꓸ ꓐꓰ ꓠꓴ ꓕꓱ ꓔ ꓔ ꓕꓲ ꓡꓬ ꓥ ꓥ ꓡ ꓬꓲ꓿ ꓕ ꓡ ꓢꓲ ꓐꓴ ꓠꓴ ꓠꓬ ꓥ ꓓꓰ ꓠꓬ ꓟ ꓐꓰ ꓡ ꓥ ꓟ ꓐꓰ ꓢꓲ꓿ ꓪꓴꓸ ꓗꓷ ꓥ ꓠꓽ ꓬꓲ ꓙ ꓪ ꓡꓰ ꓢꓲ ꓡ ꓥ ꓡ ꓬꓲ꓿ ꓠꓽ ꓠꓬ ꓓꓰ ꓐꓳ ꓠꓬ ꓦꓬ ꓟ ꓠꓴ ꓠꓬ ꓟ ꓐꓰ ꓡ ꓥ ꓐꓳ꓿ ꓪꓴꓸ ꓗꓪ ꓠꓬꓲ ꓗꓹ ꓠꓬꓲ ꓗꓹ꓿ ꓡꓯ ꓡꓯ ꓓꓳ꓿ ꓥ ꓐꓲ ꓡꓲ ꓥ ꓐꓲ꓿ ꓬꓰ ꓡꓯ꓿ ꓬꓰ꓿ ꓕꓲ ꓡ ꓙꓰ ꓐꓳ ꓥ ꓕꓲ ꓐꓳ ꓔꓲ ꓚ꓿ ꓠꓴ ꓪꓽ ꓢꓲ ꓑ ꓥ ꓐꓯ ꓔ ꓡꓰ ꓠꓲ ꓟ ꓡ ꓡ ꓠꓲ ꓕꓲ ꓑ ꓡ ꓚ꓿ ꓠꓴ ꓫꓸ ꓙ ꓡ ꓢꓲ ꓡ ꓡ ꓢ ꓠꓲ꓿ ꓠꓴ ꓡꓯ ꓕꓱ ꓐꓯ ꓫꓸ ꓠꓬ ꓜꓲ ꓡꓯ꓿ ꓮ ꓠꓬꓲ ꓜꓲ ꓡ ꓡꓰ ꓐꓰ ꓬꓰ ꓗꓪ ꓡꓰ ꓐꓰ꓿ ꓢꓲ ꓙꓲ ꓡ ꓡꓰ ꓚ ꓮ ꓙꓲ ꓘꓶꓽ ꓥ꓿ ꓐꓲ ꓥ ꓠꓬ ꓢꓲ ꓓꓰ ꓥ ꓡꓯ ꓢꓲ꓿ ꓳ ꓡꓲ ꓬꓰ ꓐꓯ꓿ ꓥ ꓡꓯ ꓟ ꓐꓯ꓿ ꓐꓯ ꓫꓸ ꓠꓬꓲ ꓥ ꓡꓰ ꓥ꓿ ꓮ ꓡꓲ ꓐꓯ ꓥ ꓢꓲ ꓟ ꓟꓲ ꓟꓬ ꓠꓴ ꓫꓸ ꓪ ꓖꓶ ꓕꓲ ꓘꓶ ꓟ ꓕꓲ ꓠꓲꓹ ꓢꓲ ꓪ ꓡꓰ ꓮ ꓫꓸ ꓓꓴ ꓙꓳ ꓥ꓿ ꓕꓽ ꓕꓱ ꓠꓴ꓿ ꓠꓴ ꓕꓽ ꓕꓱ ꓐꓯ ꓓꓴ ꓕꓲ ꓘꓶ ꓟ ꓟꓲ ꓮ ꓫꓵ ꓔꓯ ꓐꓯ ꓣꓴ ꓐꓱ ꓥ ꓟ ꓙ ꓙ ꓢꓲ꓿ ꓟ ꓠꓽ ꓟ ꓢꓲ ꓔꓯ ꓠꓴ ꓠꓬꓲ ꓟ ꓖꓪ ꓗꓪ ꓖꓲ ꓚꓳ ꓟꓬ ꓐꓰ ꓟ ꓙ ꓕꓲ ꓠꓬ ꓖꓲ ꓚꓳ꓿ ꓥ ꓠꓬꓲ ꓟ ꓠꓽ ꓪꓴꓸ ꓡꓰ ꓠꓽ ꓟ ꓗꓹ꓿ ꓕꓲ ꓫꓵ ꓐꓯ ꓐꓯ ꓠꓲ ꓠꓴ ꓠꓬꓲ ꓟ ꓔꓯ ꓠꓬꓲ ꓟ ꓔ꓾ ꓕꓲ ꓫꓵ ꓪ ꓐꓯ ꓠꓴ ꓠꓬꓲ ꓟ ꓔꓯ ꓠꓬꓲ ꓟ ꓔꓯ ꓪꓴ꓿ ꓠꓴ ꓮ ꓡꓲ ꓢꓲ ꓫꓵ ꓐꓱ ꓟꓲ ꓟꓬ꓿ ꓥ ꓠꓬꓲ ꓟ ꓡꓰ ꓠꓲ ꓠꓴ ꓮ ꓡꓲ ꓐꓰ ꓠꓴ ꓔꓯ ꓖꓶ ꓥ ꓪꓴꓸ ꓡꓰ ꓔꓲ ꓠꓲ ꓠꓴ ꓢꓲ ꓬꓲ ꓔꓯ ꓐꓯ ꓞꓲ ꓪꓴꓸ ꓡꓰ ꓠꓽ ꓟ ꓥ꓾ ꓪꓴꓸ ꓡꓰ ꓠꓽ ꓟ ꓥ꓿ ꓐꓯ ꓞꓲ ꓕꓲ ꓘꓱ ꓪꓴꓽ ꓗ ꓖꓶ ꓠꓴ ꓔꓯ ꓖꓶ ꓪꓴꓽ ꓡꓰ ꓬꓰ ꓥ ꓠꓴ ꓟꓲ ꓟꓬ ꓮ ꓫꓵ ꓕꓲ ꓫꓵ ꓡꓰ ꓕꓱ ꓡ ꓪ ꓬꓲ ꓡꓲ ꓖꓶ ꓟ ꓚꓳ꓿ ꓬꓲ ꓡꓲ ꓖꓶ ꓟ ꓙꓳ ꓟ ꓔ ꓟ ꓠꓽ ꓗꓪ ꓥꓳ ꓐꓯ ꓙꓳ ꓥ ꓠꓽ꓿ ꓠꓴ ꓕꓲ ꓡꓰ ꓡ ꓐꓯ ꓖꓶ ꓣꓱꓽ ꓫꓵ ꓪꓴꓸ ꓠꓬꓲ ꓠꓲ ꓠꓴ ꓪꓴꓽ ꓢꓲ ꓡꓯꓼ ꓒꓯꓹ ꓞꓹ ꓓꓴ ꓣꓱꓽ ꓫꓵ ꓧꓹ ꓧꓳ ꓠꓽ ꓢꓲ ꓗ ꓡ ꓠꓲ ꓠꓴ ꓕꓲ ꓡ ꓐꓯ ꓖꓶ ꓦꓲ ꓘꓴ ꓗꓪ ꓖꓶ ꓪꓽ ꓧꓳ ꓠꓲꓹ ꓟ ꓙꓳ꓿ ꓕꓲ ꓢꓲ ꓡ ꓐꓯ ꓥ ꓡꓰ꓿ ꓣꓱꓽ ꓫꓵ ꓧꓹ ꓧꓳ ꓡꓯ ꓕꓲ ꓔꓯ ꓐꓯ ꓥ ꓠꓴ ꓗꓲ ꓠꓽ ꓕꓲ ꓞꓲ ꓖꓶ ꓠꓲꓹ ꓟ ꓐ ꓡ ꓠꓹ꓿ ꓮꓸ ꓫꓵ ꓕꓱ ꓠꓴ ꓕꓲ ꓟ ꓮꓽ ꓗꓹ ꓢꓲ ꓧꓹ ꓧꓳ ꓡꓰ ꓐꓯ ꓠꓴ ꓟꓲ ꓟꓬ꓿ ꓮ ꓡꓲ ꓫꓵ ꓗꓷ ꓪ ꓐꓯ ꓟꓲ ꓟꓬ ꓠꓴ꓿ ꓪꓴꓸ ꓕꓲ ꓗꓪ ꓡ ꓪ꓿ ꓕꓲ ꓗꓪ ꓠꓴ ꓟ ꓡ ꓔꓯ ꓠꓽ ꓟꓲ ꓟꓬ ꓬꓲ ꓚꓵ ꓠꓲꓹ ꓢꓲ ꓮꓸ ꓫꓵ ꓫꓵ ꓔꓯ ꓠꓲꓹ ꓢꓲ ꓡꓰ ꓟ ꓢꓲ ꓟꓲ ꓟꓬ꓿ ꓮ ꓠꓲ ꓟ ꓡ ꓡꓰ ꓗꓷ ꓪ ꓖꓰ꓿ ꓠꓴ ꓟ ꓕꓱ ꓥ ꓠꓹ ꓔꓯ ꓕꓱ꓿ ꓮ ꓐꓯ ꓬꓲ ꓫꓵ ꓕꓲ ꓞꓲ ꓠꓬꓲ ꓐ ꓠꓹ ꓥ ꓡ ꓬꓲ꓿ ꓮ ꓢꓲ ꓦꓲ ꓢꓲ ꓟ ꓠꓴ ꓡꓰ ꓙ ꓟ ꓪ ꓡꓰ ꓟ ꓙ ꓟ ꓪ ꓕꓲ ꓣꓳ ꓠꓴ ꓛꓱ ꓡ ꓛꓲ ꓛꓲ ꓥ꓿ ꓠꓹ ꓫꓵ ꓕꓲ ꓫꓵ ꓔꓯ ꓐꓱ ꓬꓰ ꓐꓯ ꓟ꓿ ꓛꓲ ꓫꓵ ꓟ ꓥ꓿ ꓕ ꓡꓯ ꓢꓲ ꓐꓴ ꓟ ꓡ꓿ ꓕ ꓡꓯ ꓢꓲ ꓐꓴ ꓟ ꓡ꓿ ꓛꓲ ꓥ ꓔꓯ ꓕ ꓗꓹ ꓓꓳ ꓢ ꓖꓰ꓿ ꓮ ꓢꓳ ꓪ ꓟ꓿ ꓮ ꓟ ꓔꓴ ꓡꓯ ꓞꓲ ꓡꓯ ꓞꓲ ꓬꓲ ꓔꓯ ꓠꓲꓹ ꓟ ꓙꓵ ꓔꓯ ꓡꓯ ꓞꓲ꓿ ꓕꓽ ꓥꓳ ꓕꓽ ꓥꓳ ꓮ ꓡꓲ ꓟ ꓕꓽ ꓥꓳ ꓕꓽ ꓥꓳ ꓗꓪ ꓠꓬꓲ ꓫꓵ꓿ ꓥ ꓡ ꓣꓳ꓿ ꓡ ꓟ ꓕꓽ ꓥꓳ ꓡ ꓗꓷ ꓝꓲ꓾ ꓡ ꓗꓷ ꓝꓲ ꓠꓬꓲ ꓠꓬꓲ ꓬꓲ ꓙꓳ ꓛꓲ ꓡ ꓗꓷ ꓝꓲ ꓬꓲ ꓔꓯ꓿ ꓕꓽ ꓥꓳ ꓕꓽ ꓥꓳ꓿ꓮꓲ ꓟ ꓢꓰꓽ꓿ ꓮ ꓣꓳ ꓥ ꓠꓴ꓿ ꓠꓴ ꓐꓯ ꓪꓰ ꓐꓴ ꓟꓽ ꓗꓴꓸ ꓐꓴ꓿ ꓥ ꓟꓲ ꓙꓲ ꓙꓲ ꓙꓳ ꓢꓲ ꓠꓲ ꓗꓹ ꓣꓳ ꓢ ꓐꓴ ꓟ꓿ ꓮ ꓡꓲ ꓟ ꓙꓲ ꓠꓲ ꓢꓲ ꓟ꓿ ꓢꓴ ꓡꓳ ꓠꓬꓲ ꓠꓬꓲ ꓫꓵ ꓡꓰ ꓟ ꓢꓲ꓿ ꓪꓰ ꓠꓬꓲ ꓔꓬ ꓕꓽ ꓠꓲ ꓢꓲ ꓢꓲ꓿ ꓟ ꓠꓲ ꓢꓲ꓿ ꓙꓳ ꓡꓰ ꓥ ꓠꓴ ꓔꓯ ꓙꓲ ꓠꓲ ꓥ꓿ ꓮ ꓔꓳ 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 ꓢ ꓛꓬ꓿ ꓟꓽ ꓥ ꓟꓳ꓿ ꓕꓲ ꓞꓲ ꓟ ꓠꓴ ꓔꓯ ꓟꓳ ꓕꓯ ꓕꓲ ꓠꓬ ꓙꓳ ꓥ ꓠꓴ ꓟꓽ ꓟ ꓢꓲ ꓡꓲ ꓗꓷ ꓟꓽ ꓗꓹ ꓬꓲ꓿ ꓕꓲ ꓡꓰ ꓙꓰ ꓖꓪ ꓤ ꓖꓲ ꓙꓳ ꓕꓯ ꓗꓷ ꓡꓰ ꓠꓴ ꓥ ꓗꓷ ꓢ ꓪꓴꓸ ꓡꓰ ꓕꓲ ꓐꓯ ꓔꓲ ꓖꓲ ꓙꓳ ꓠꓬꓲ ꓡꓰ ꓗꓷ ꓡꓰ ꓠꓽ ꓩ ꓐꓯ ꓠꓴ ꓟꓽ ꓠꓬꓲ ꓪꓴꓸ ꓡꓰ ꓕꓲ ꓫꓵ ꓔ ꓥ ꓠꓬꓲ ꓥ ꓕꓲ ꓞꓲ ꓥ ꓪꓴꓸ ꓡꓰ ꓠꓴ ꓔꓯ ꓠꓴ ꓤ ꓠꓬꓲ ꓡꓰ ꓬꓲ ꓙꓳ ꓗꓹ ꓐꓳ ꓟꓽ ꓙꓳ ꓐꓳ꓿ ꓠꓴ ꓔꓯ ꓔ ꓪꓰ ꓔꓲ ꓡꓰ ꓔꓲ ꓪꓴꓸ ꓔꓲ ꓔꓳ ꓕꓲ ꓝꓲ ꓥ ꓔꓯ꓿ ꓙꓲ ꓠꓲ ꓥ ꓟꓽ ꓥ꓿ ꓥ ꓠꓲ ꓠꓴ ꓞꓳ ꓥ ꓟ ꓠꓴ ꓮ ꓓꓲ ꓥꓳ꓿ ꓠꓲ ꓔꓯ ꓮ ꓡꓲ ꓟ ꓡꓰ ꓟ ꓥ꓿ ꓮ ꓟ ꓚꓳ ꓖꓳ ꓒꓳ ꓠꓴ ꓔꓯ ꓥ ꓫꓸ ꓡꓰ ꓢ ꓡꓰ ꓕꓲ ꓞꓲ ꓡꓰ ꓠꓴ ꓔꓯ ꓡꓰ ꓠꓴ ꓕꓴ ꓠꓴ ꓡꓰ ꓧꓹ ꓟ ꓧꓹ꓿ ꓥ ꓖꓶ ꓡꓰ ꓔꓲ꓿ ꓮ ꓬꓲ ꓐꓰ ꓥ ꓕꓲ ꓔꓳ ꓢꓰ꓿ ꓥ ꓡꓯ꓾ ꓮ ꓙ ꓬ ꓟꓴ ꓙꓬ꓿ ꓥ ꓡꓯ꓿ꓮ ꓠꓲ ꓕꓲ ꓟ ꓠꓲ ꓐꓲ ꓕꓲ ꓟ ꓥ ꓕꓲ ꓟ ꓐꓯ꓿ ꓙꓴ-ꓡꓲ! ꓙꓴ-ꓡꓲ ꓗꓷ ꓪꓰ! ꓙꓴ-ꓡꓲ ꓗꓷ ꓪꓰ! ꓙꓴ-ꓡꓲ ꓗꓪ ꓛꓲ ꓪꓳ! ꓠꓴ ꓪꓽ ꓔꓯ ꓛꓬ ꓬꓲ ꓙꓲ ꓪꓰ ꓛꓲ ꓪꓰ ꓙꓴ-ꓡꓲ꓿ ꓙꓴ-ꓡꓲ ꓗꓪ ꓛꓲ ꓪꓳ! ꓗꓪ ꓛꓲ ꓪꓳ! ꓙꓴ-ꓡꓲ! ꓙꓴ-ꓡꓲ! ꓮ ꓠꓯꓸ ꓫꓬꓹ ꓣꓳ ꓟꓬ ꓕꓲ ꓠꓲ ꓠꓽ ꓗꓪ ꓖꓰ ꓠꓯꓹ ꓟ ꓡꓰ꓿ ꓓꓳ ꓗꓲ ꓧꓪ ꓡꓰ ꓐꓯ ꓠꓲ ꓔꓲ ꓑ ꓚ ꓓꓳ꓿ ꓳ꓾ ꓮ ꓐꓯ ꓥ ꓙꓽ ꓖꓶ ꓡ ꓠꓲ꓿ ꓮ ꓗꓪ ꓕꓳ ꓖꓶ ꓠꓲ ꓙ ꓔꓯ ꓡꓰ ꓥ ꓫꓵ ꓠꓹ ꓟ ꓔꓯ ꓕꓳ꓿ ꓳ꓾ ꓥ ꓡꓰ ꓗꓪ ꓙꓳ ꓗꓪ ꓔꓯ ꓡ ꓠꓲ꓿ ꓮ ꓠꓲ ꓬꓲ ꓞꓳ ꓡꓰ ꓗꓪ ꓗꓪ ꓡꓳ ꓠꓽ ꓙꓳ꓿ ꓗꓪ ꓥꓪ ꓐꓲ ꓡꓰ ꓚꓬ ꓗꓪ ꓡꓰ꓿ ꓮ ꓠꓲ ꓗꓪ ꓙꓳ ꓡꓰ ꓗꓪ ꓙꓰ ꓢꓰ꓿ ꓬꓲ ꓞꓳ ꓡꓰ ꓗꓪ ꓙꓳ꓿ ꓳ꓾ ꓐꓯ ꓟ ꓠꓴ ꓙꓳ꓿ ꓮ ꓙꓴ-ꓡꓲ꓾ ꓮ ꓟꓬ ꓠꓹ ꓔꓲ ꓑꓲ ꓐꓯ ꓡꓯ ꓗꓹ ꓣꓳ꓿ ꓮ ꓟꓬ ꓥ ꓙꓲ ꓓꓴ ꓬꓰ ꓐꓰ ꓖꓲ ꓡ ꓬꓰ ꓓꓴ ꓑꓯ ꓫꓴ ꓐꓱ ꓓꓴ ꓐꓴ꓿ ꓮ ꓠꓯ ꓣꓳ ꓡꓰ ꓥ꓿ ꓮ ꓠꓯ ꓟꓲ ꓓ ꓥ ꓮ ꓙꓲ ꓗ ꓙꓲ ꓓ ꓥ꓿ ꓪ ꓙꓲ ꓙꓲ ꓠꓬꓲ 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 ꓓ ꓙꓲ ꓐꓬ ꓢ ꓐꓲ ꓔ ꓬꓲ ꓠꓬꓲ ꓙꓲ ꓙ ꓗꓴ ꓗ ꓪ꓿ ꓮ ꓠꓯ ꓠꓯ ꓙꓳ ꓡꓯ ꓓꓯ ꓓꓳ ꓖꓲ ꓖꓶ ꓟ ꓙꓳ ꓐ ꓕꓲ ꓙ ꓔꓯ ꓪꓯ ꓠ ꓝꓲ ꓬꓰ꓿ ꓙꓬ꓿ ꓮ ꓠꓲ ꓗ ꓕꓱ ꓠꓲ ꓡꓯ ꓢꓰ ꓮ ꓠꓬꓲ ꓖꓬ ꓡꓯ ꓓꓴ ꓖꓬ꓿ ꓥꓪ ꓟꓲ ꓮꓸ ꓫꓵ ꓪꓴꓸ ꓠꓬꓲ ꓠꓴ ꓣꓳ ꓟꓲ ꓟꓽ ꓠꓬ ꓐꓯ ꓮ ꓟꓴ ꓕꓲ ꓠꓬꓲ ꓔꓬ ꓟꓽ ꓫꓸ ꓓꓴ ꓬꓲ ꓠꓽ ꓠꓲ ꓠꓴ ꓢꓴ ꓡꓲ ꓮ ꓟꓬ ꓔꓬ ꓐꓴ ꓫꓵ ꓮ ꓡꓲ ꓟꓽ ꓬꓳ ꓥꓪ ꓠꓽ ꓠꓲ ꓟꓽ ꓠꓬ ꓓꓴ ꓮ ꓙꓱ-ꓡꓲ꓾ ꓙꓱ-ꓡꓲ꓿ ꓦꓲ꓿ ꓡꓯꓸ ꓪꓽ ꓘꓰ ꓪꓽ ꓘꓴ ꓓꓳ꓿ ꓳ꓾ ꓮ ꓡꓲ ꓥ ꓐꓰ ꓙꓽ ꓖꓶ ꓓꓳ ꓠꓴ ꓒ ꓓꓳ ꓡꓳ ꓠꓬ ꓡꓳ꓿ ꓡꓯ꓿ ꓮꓸ ꓠꓬ ꓥ ꓪꓴꓸ ꓕꓲ ꓙꓲ ꓡꓳ ꓐꓯ ꓠꓬꓲ ꓡꓯ꓿ ꓮ ꓠꓲ ꓥ ꓖꓶ ꓡꓳ ꓠꓬ ꓐꓯ ꓠꓬꓲ꓿ ꓮ ꓠꓲ ꓙꓱ-ꓡꓲ꓾ ꓠꓴ ꓟ ꓡꓯꓼ ꓠꓹ ꓪꓴꓸ ꓔꓯ ꓛꓬ ꓦꓲ ꓡ ꓣꓳ ꓐꓯ ꓡꓰ ꓟ ꓡꓯ ꓡꓰ ꓥ ꓐꓯ ꓠꓬꓲ꓿ ꓬꓲ ꓟ ꓠꓬꓲ ꓫꓵꓽ ꓡꓰ ꓟ ꓕꓲ ꓕꓲ ꓗꓹ ꓟ ꓔꓯ꓿ ꓠꓯ ꓟ ꓪꓴꓸ ꓘꓰ ꓖꓶ ꓥ꓿ ꓡꓯ ꓖꓶ ꓖꓶ ꓖꓶ꓿ ꓳ꓾ ꓦ ꓢꓲ ꓔ ꓗꓪ ꓥ ꓟꓲ ꓕꓲ ꓡ ꓢꓯꓼ ꓟꓲ ꓡꓳ ꓬꓰ꓿ ꓮ ꓠꓴ ꓠꓴ ꓟꓲ ꓠꓬ ꓥ ꓔ꓿ ꓪꓴꓸ ꓐꓬ ꓢꓲ ꓔꓯ ꓢꓲ ꓠꓲ ꓜꓲ ꓡ ꓐꓳ ꓠꓬ꓿ ꓠꓯ ꓚ ꓚ ꓥ꓿ ꓔꓯ ꓡꓳ ꓐꓬ ꓠꓬ꓿ ꓮ ꓛꓬ ꓠꓴ ꓤ ꓤ ꓣꓳ ꓠꓬꓲ ꓐꓯ ꓡꓰ꓿ ꓠꓴ ꓤ ꓡꓰ ꓖꓰ꓿ ꓮ ꓠꓲ ꓥ ꓤ ꓤ ꓣꓳ ꓠꓬꓲ ꓢꓰ ꓖꓰ꓿ ꓮ ꓫꓬ ꓠꓬ ꓘꓶ ꓛꓲ ꓙꓳ ꓐꓯ ꓢꓲ ꓬꓲ ꓔꓲ ꓥ꓿ ꓥ ꓤ ꓣꓳ ꓠꓬꓲ ꓢꓰ ꓖꓰ꓿ ꓮ ꓠꓲ ꓠꓽ ꓟꓽ ꓖꓶ ꓔ ꓔ ꓢꓲ ꓠꓴ ꓤ ꓤ ꓮ ꓣꓳ ꓬꓲ ꓤ ꓤ ꓮ ꓣꓳ ꓔꓯ ꓔ ꓖꓶ ꓔ ꓢꓲ ꓙ ꓠꓯ ꓮ ꓛꓲ ꓡ ꓐꓯ ꓠꓲ꓿ ꓠꓲ ꓐꓯ ꓠꓲ꓿ ꓮ ꓠꓲ ꓮ ꓠꓽ ꓜꓲ ꓜꓲ ꓡꓳ ꓠꓲ ꓫꓬ ꓫꓬ ꓥ ꓖꓶ ꓔꓲ ꓑ ꓡ ꓙ ꓖꓶ ꓔ ꓙ꓿ ꓮ ꓠꓲ ꓥ꓿ ꓮ ꓠꓲ ꓥ ꓠꓴ ꓟꓯ ꓮ ꓣꓳ ꓠꓬꓲ ꓗꓪ ꓚ ꓟꓶ ꓖꓶ ꓚ ꓠꓬꓲ ꓗꓪ ꓔꓲ ꓫꓬ ꓙꓳ ꓡꓰ ꓟ ꓡ ꓟ ꓧꓳ ꓔꓴ ꓗꓷ ꓙꓳ ꓠꓬꓲ ꓮ ꓠꓬ ꓗꓪ ꓠꓬꓲ ꓠꓬꓲ ꓢꓲ ꓔꓲ ꓙꓲ ꓢ ꓠꓬꓲ ꓫꓬ ꓪ ꓙꓲ ꓕꓲ ꓪꓴ ꓢ ꓮ ꓠꓬ ꓔꓯ ꓔ ꓢꓴ ꓙꓲ꓿ ꓮ ꓠꓬ ꓥ ꓠꓴ ꓟ ꓡ ꓔꓯ ꓟ ꓔ ꓓꓴ ꓥ꓿ ꓠꓴ ꓟ ꓡ ꓐꓰ ꓢ ꓕ ꓟ ꓕ ꓖꓪ ꓓꓴ ꓕꓲ ꓘꓰ ꓔꓴ ꓘꓰ ꓔꓲ ꓖꓪ ꓠꓬꓲ ꓢ ꓪ꓿ ꓮ ꓐꓲ ꓖꓬ ꓬꓲ ꓜꓲ ꓠꓯ ꓓꓴ ꓟ ꓐꓰ ꓢ꓿ ꓮ ꓠꓽ ꓕꓲ ꓡꓰ ꓟ ꓘꓶ ꓕꓲ ꓟ ꓘꓶ ꓡꓰ ꓙꓳ ꓕꓽ ꓠꓬꓲ ꓠꓬꓲ ꓙꓳ ꓕꓲ ꓟ ꓘꓶ꓿ ꓥꓳ ꓐꓰ꓿ ꓕꓲ ꓟ ꓡꓰ ꓟ ꓕꓲ ꓟ ꓥ ꓬꓲ ꓚ ꓠꓲ꓿ ꓠꓴ ꓥ ꓠꓴ ꓮ ꓐꓴ ꓔꓯ ꓧꓹ ꓘꓳ ꓙ ꓠꓬꓲ ꓟꓶ ꓟ ꓡꓳ ꓢꓲ ꓟꓲ ꓟꓲ ꓡꓰ ꓕꓲ ꓟ ꓡꓰ ꓮ ꓡꓲ ꓬ꓿ ꓠꓴ ꓔꓯ ꓧꓹ ꓧꓳ ꓧꓹ ꓘꓳ ꓓꓳ ꓢꓰ ꓖꓯ꓿ ꓠꓴ ꓬꓰ ꓪꓴꓸ ꓫꓵ ꓔ ꓐꓰ ꓥ ꓕꓲ ꓫꓵ ꓗꓪ ꓛꓲ ꓠꓯꓹ ꓢꓲ ꓟꓬ ꓙꓳ꓾ ꓠꓴ ꓠꓲꓹ ꓠꓲꓹ ꓢꓲ ꓕꓲ ꓣꓳ ꓟ ꓠꓬꓹ ꓢꓲ ꓟꓬ ꓙꓳ꓿ ꓕꓲ ꓟ ꓡꓰ ꓟ ꓥ꓿ ꓟ ꓡꓰ ꓕꓲ ꓟ ꓡꓰ ꓟ ꓥ꓿ ꓕꓲ ꓗꓪ ꓠꓹ ꓪꓴ ꓕꓲ ꓛꓱꓽ ꓕꓲ ꓛꓱꓽ꓿ ꓐꓲ ꓟ ꓕꓲ ꓗꓪ ꓕꓲ ꓢꓲ꓿ ꓠꓯ ꓫꓵ ꓬꓲ ꓔꓯ ꓠꓬꓲ ꓕꓽ ꓐꓯ꓿ ꓠꓴ ꓟꓽ ꓠꓬꓲ ꓠꓴ ꓫꓸ ꓔꓳ ꓠꓽ ꓗꓳ ꓗꓪ ꓖꓰ꓿ ꓠꓴ ꓠꓬꓹ ꓪꓴꓸ ꓛꓴ ꓠꓬꓹ ꓪꓴꓸ ꓛꓴ ꓠꓬꓹ ꓪꓴꓸ ꓛꓴ ꓟꓽ ꓪꓴꓸ ꓟꓽ ꓪꓴꓸ ꓚ ꓟ ꓥ ꓠꓴ꓿ ꓮ ꓡꓲ ꓠꓴ ꓙꓲ ꓙꓲ ꓠꓯꓹ ꓐꓯ ꓓꓴ ꓗꓪ ꓖꓰ ꓪ ꓟꓲ ꓟꓲ ꓟ꓿ ꓠꓴ ꓫꓵ ꓔꓯ ꓔ ꓕꓱ ꓠꓴ꓿ ꓕꓲ ꓠꓬꓲ ꓓꓰ ꓠꓴ ꓧꓳ ꓫꓵ ꓠꓽ ꓫꓵ ꓞꓳ ꓤ ꓥ꓿ ꓮꓲ ꓔꓳ ꓣꓳ ꓠꓬꓲ ꓞꓳ ꓤ ꓟ꓿ ꓐꓰ ꓖꓰ꓿ ꓟ ꓛꓵ ꓔꓶ꓿ ꓐꓰ ꓗꓪ ꓢꓲ꓿ ꓠꓴ ꓕꓲ ꓠꓴ ꓤ ꓖꓴ ꓟ ꓫꓸ ꓔꓳ ꓮ ꓗꓳ ꓠꓽ ꓠꓽ꓿ ꓥ ꓡꓰ ꓡꓰ ꓒꓰ ꓚ ꓤ ꓐꓯ ꓓꓴ ꓡꓰ ꓖꓰ ꓠꓴ꓿ ꓠꓯ ꓟ ꓡ ꓠꓬꓲ ꓘꓴ ꓐꓳ ꓣꓳ꓿ ꓥ ꓟ ꓠꓬꓲ ꓘꓴ ꓠꓬꓲ ꓘꓴ ꓛꓲ ꓡꓳ ꓣꓳ ꓥ꓿ ꓠꓯ ꓟ ꓡꓰ ꓖꓰ꓿ ꓥ ꓟ ꓕꓲ ꓘꓴ ꓕꓲ ꓐꓳ ꓡꓳ ꓣꓳ ꓢ ꓟ꓿ ꓠꓴ ꓠꓬꓲ ꓕꓲ ꓠꓬꓲ ꓘꓴ ꓡ ꓓꓴ ꓠꓴ ꓥ ꓔꓯ ꓡꓰ ꓚꓰ ꓓꓰ ꓠꓬꓲ ꓐꓴ ꓡꓰ꓿ ꓫꓸ ꓔꓳ ꓖꓶ ꓗꓳ ꓥ ꓠꓴ꓿ ꓥ ꓔꓯ ꓠꓬꓲ ꓘꓴ ꓡꓳ ꓬꓰ ꓕꓲ ꓟ ꓔꓯ ꓕꓲ ꓘꓴ ꓕꓲ ꓐꓴ ꓡꓰ ꓗꓪ ꓖꓽ ꓛꓲ ꓥꓳ ꓫꓬ ꓟꓲ ꓟꓲ ꓢꓲ ꓡ꓿ ꓮ ꓠꓯ ꓡꓰ ꓔꓴ ꓖꓶ ꓠꓬꓹ ꓢꓲ ꓐꓴ ꓐꓯ ꓠꓯ ꓬꓲ ꓗꓴ ꓓꓯ ꓠꓹ ꓟ ꓠꓯ ꓙꓳ ꓗꓪ ꓙꓳ ꓖꓬ ꓬꓲ ꓙꓳ ꓗꓷ ꓚꓳ ꓡꓯ ꓡꓯ꓿ ꓟꓽ ꓫꓸ ꓔꓳ ꓮꓽ ꓢꓳ ꓤ ꓠꓬꓲ ꓡꓯ ꓐꓰ ꓡ ꓠꓬꓲ꓿ ꓕꓲ ꓗꓪ ꓠꓹ ꓠꓴ ꓔꓲ ꓠꓬꓲ ꓟ ꓛꓱ ꓢꓲ ꓠꓴ ꓥ ꓔꓯ ꓟꓳ ꓙꓲ ꓔꓶ ꓕꓽ ꓟꓳ ꓡꓯ ꓥ ꓛꓳ ꓛꓳ ꓟꓬ ꓢꓯ ꓥ꓿ ꓕꓲ ꓗꓪ ꓠꓹ ꓠꓴ ꓖ ꓟ ꓥ ꓔꓯ ꓟꓳ ꓡ ꓓꓴ ꓚꓱ ꓕꓲ ꓠꓶ ꓕꓽ ꓕꓽ ꓥ꓿ ꓮ ꓡꓲ ꓗꓷ ꓟꓲ ꓠꓬ ꓥ ꓠꓬꓲ ꓟ ꓠꓹ ꓠꓬꓲ ꓟ ꓮ ꓗꓹ ꓦ ꓠꓬꓲ ꓫꓬꓹ ꓥ ꓫꓬꓹ ꓓꓴ ꓙꓳ꓿ ꓥ ꓠꓬꓲ ꓟ ꓫꓬꓹ ꓓꓴ ꓙꓳ ꓖꓶ ꓔꓯ ꓐꓯ ꓟ ꓡꓰ ꓟꓲ ꓠꓴ ꓠꓬꓲ ꓟ ꓚꓵ ꓫꓬꓹ ꓡ ꓪꓰ ꓙꓳ ꓟ ꓥ ꓔꓯ꓿ ꓪ ꓪ ꓣꓳ ꓠꓽ ꓬꓲ ꓠꓲ ꓠꓲ ꓢꓲ ꓠꓽ ꓙꓲ ꓙꓲ ꓟꓬ ꓐ ꓮꓽ ꓛꓲ ꓔ ꓟ ꓡ ꓗꓷ ꓠꓲ ꓖꓶ ꓡꓲ ꓔꓲ ꓠꓬ ꓧꓪ ꓪꓴ ꓢꓲ ꓠꓲ ꓥꓪ ꓠꓴ ꓙꓲ ꓙꓲ ꓐꓯ ꓧꓳ ꓠ ꓗꓷ ꓬꓰ ꓠꓲ꓿ ꓪꓴꓸ ꓟ ꓔꓯ ꓫꓸ ꓟꓶ ꓠꓬꓲ ꓜꓲ ꓕꓲ ꓣꓳ ꓪꓴꓸ ꓟ ꓔꓯ ꓮ ꓪꓴꓸ ꓠꓬ ꓔꓲ ꓔꓲ ꓟ ꓙꓽ ꓢꓲ ꓠꓽ ꓕꓲ ꓗ ꓡ ꓠꓽ꓿ ꓕꓽ ꓐꓰ ꓗꓹ ꓪ ꓟ ꓥ ꓠꓲ ꓗ ꓘꓶ ꓐꓰ ꓦ ꓣꓳ ꓡꓴ ꓓ ꓡꓳ ꓣꓳ ꓮ ꓟꓶ ꓢꓲ ꓮ ꓟꓶ ꓞꓳ ꓥ ꓠꓴ ꓖꓶ ꓡꓰ ꓟ ꓣꓳ꓿ ꓮ ꓠꓹ ꓟꓲ ꓟꓬ ꓗꓷ ꓟꓴ ꓞꓹ ꓗꓷ ꓐ ꓡꓯ ꓐꓴ ꓓꓴ ꓫꓵ ꓡ ꓔꓬ ꓟ꓿ ꓮ ꓔꓳ ꓟ ꓟ ꓠꓴ ꓥ ꓠꓬꓲ ꓟ ꓔꓯ ꓫꓸ ꓟ ꓢꓲ ꓕꓲ ꓣꓳ ꓥꓳ ꓠꓯ꓿ ꓠꓻ ꓫꓵꓽ ꓥ ꓠꓬꓲ ꓟ ꓔꓯ ꓪꓴꓸ ꓠꓬꓲ ꓫꓸ ꓟ ꓩꓴ ꓡꓴ ꓬꓰ꓿ ꓥ ꓠꓬꓲ ꓟ ꓗꓷ ꓕꓲ ꓠꓬꓲ ꓠꓲ ꓟ ꓫꓸ ꓓꓴ ꓜꓯꓹ ꓜꓽ ꓟ ꓓ ꓝꓴꓲ ꓓꓴ ꓫꓵꓽ ꓫꓵꓽ ꓕꓲ ꓣꓳ ꓡꓰ ꓗꓷ꓿ ꓮ ꓫꓵꓽ ꓮ ꓘꓶꓽ ꓑ ꓫꓵꓽ ꓘꓶꓽ ꓟ ꓙꓽ ꓢꓯꓼ ꓟ ꓔꓯ ꓮ ꓡ ꓗꓹ ꓟꓳ ꓠꓯ ꓚꓲ ꓚ ꓧꓪ ꓡꓰ ꓚ꓾ ꓚꓲ ꓚ ꓧꓪ ꓡꓰ ꓚ꓿ ꓟ ꓡꓰ ꓟꓲ ꓟꓲ ꓘꓶꓽ ꓑ ꓫꓵꓽ ꓚꓲ ꓚ ꓟ ꓙꓳ꓿ ꓚꓲ ꓚ ꓧꓪ ꓡꓰ ꓕꓱ ꓗꓷ ꓕꓱ ꓚꓳ ꓗꓷ ꓕꓲ ꓚꓲ ꓪ ꓟꓶ ꓥ ꓕꓲ ꓚꓲ ꓪ꓿ ꓮ ꓚꓲ ꓚꓲ ꓮ ꓡ ꓗꓴ ꓮ ꓗꓴ ꓚꓲ ꓠꓬꓲ ꓮ ꓡ ꓗꓴ ꓔꓲ ꓒꓲ ꓪ꓿ ꓟ ꓞꓹ ꓗ ꓧꓪ ꓠ ꓗ ꓧꓪ ꓠ ꓗ ꓧꓪ ꓮ ꓡ ꓗꓴ ꓠꓬꓲ ꓟ ꓫꓵ ꓟ ꓫꓵ ꓟ ꓚ ꓪ ꓔꓯ ꓟ ꓟꓳ ꓣꓳ ꓗꓷ꓿ ꓮ ꓡꓲ ꓕꓱ ꓗꓪ ꓗꓹ ꓕꓲ ꓟ ꓚꓲ ꓠꓬꓲ ꓠꓬ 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 ꓔꓯ ꓘꓰ ꓪ ꓠꓬ ꓮ ꓙꓳ ꓟ ꓠꓯ ꓠꓬꓲ ꓑ ꓫꓵ ꓩꓴ ꓡ ꓓꓳ ꓗꓷ꓿ ꓮ ꓡꓲ ꓟ ꓔꓯ ꓟ ꓡꓯꓼ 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 ꓡꓯꓼ꓿ ꓥ ꓠꓽ ꓞꓳ ꓤ ꓠꓽ ꓕꓲ ꓫꓵꓽ ꓕꓲ ꓫꓵꓽ ꓥ ꓠꓽ ꓫꓵꓽ ꓟ ꓙꓲ ꓕꓲ ꓫꓵꓽ ꓙꓳ ꓡꓰ ꓟꓲ ꓡꓰ ꓠꓲ ꓠꓽ ꓥꓪ ꓔꓯ ꓗꓹ ꓖꓶ ꓡꓰ ꓥꓪ ꓟ ꓙꓳ ꓖꓳ ꓟ ꓬꓰ ꓙꓳ ꓡꓰ ꓠꓲ ꓡꓰ ꓠꓲ ꓠꓽ ꓗꓹ ꓟꓳ ꓬꓲ꓿ ꓠꓬ ꓤ ꓟꓶ ꓠꓴ ꓠꓲꓹ ꓟꓬ ꓠꓬꓲ ꓢꓲ ꓔꓯ ꓢ ꓗꓪ ꓖꓶ ꓓꓴ ꓬꓰ꓿ ꓮ ꓟ ꓥ ꓠꓬ ꓟ ꓗ ꓛꓲ ꓙ ꓖꓶ ꓓꓴ ꓬꓰ꓿ ꓥ ꓤ ꓟꓶ ꓠꓴ ꓠꓲꓹ ꓟꓬ ꓗꓪ ꓖꓶ ꓓꓴ ꓬꓰ ꓐꓯ ꓠꓲ꓿ ꓪ ꓟ ꓥ ꓠꓬ ꓥ ꓗ ꓛꓲ ꓙ ꓖꓶ ꓓꓴ ꓬꓰ꓿ ꓪ ꓐꓯ ꓥ ꓤ ꓟꓶ ꓠꓬꓲ ꓞꓹ ꓖꓶ ꓞꓹ ꓓꓲ ꓑ ꓠꓽ ꓡꓰ ꓟ ꓥ ꓐꓯ ꓠꓬꓲ ꓞꓹ ꓠꓽ ꓡꓰ ꓟ꓿ ꓥ ꓡꓰ ꓪ ꓐꓯ ꓞꓹ ꓡ ꓡ ꓠꓬꓲ꓿ ꓥ ꓤ ꓟꓶ ꓮ ꓘꓶ ꓐꓯ ꓓꓻ ꓠꓬꓲ ꓞꓹ ꓡ ꓡꓰ ꓟ꓿ ꓥ ꓡꓰ꓿ ꓮ ꓟ ꓐꓯ ꓥ ꓖꓶ ꓟ꓿ ꓥ ꓠꓯ꓿ ꓠꓬꓲ ꓡꓯꓼ ꓠꓴ ꓪꓽ ꓐꓲ ꓬꓰ꓿ ꓥ ꓖꓳ ꓐꓲ ꓠꓽ ꓠꓽ ꓠꓬꓲ ꓛꓲ꓿ ꓮ ꓙꓲ ꓢꓴ ꓠꓬꓲ ꓡꓯꓼ ꓠꓬꓲ ꓥ ꓘꓶꓸ ꓓꓰ ꓙꓽ ꓟꓶ ꓢꓴ ꓥꓳ꓿ ꓕꓽ ꓛꓲ꓿ ꓮ ꓙꓲ ꓢꓴ ꓠꓬꓲ ꓡꓯꓼ꓿ ꓕꓽ ꓡꓰ ꓐꓳ ꓕꓽ ꓡꓰ ꓠꓲ ꓟꓽ ꓐꓯ ꓙꓽ꓿ ꓕꓽ ꓗꓹ ꓓꓳ ꓐꓯ ꓠꓯ꓿ ꓮ ꓢꓴ ꓠꓬꓲ ꓡꓯꓼ꓿ ꓥ ꓬꓲ ꓠꓬꓲ ꓐꓯ ꓠꓲ ꓟꓽ ꓐꓯ ꓙꓽ꓿ ꓮ ꓢꓴ ꓠꓬꓲ ꓡꓯꓼ꓿ ꓠꓬꓲ ꓦ ꓢꓴ ꓐꓴ ꓥ ꓠꓬꓲ ꓫꓬꓹ ꓪ ꓕꓲ ꓟꓲ ꓕꓲ ꓢꓴ ꓠꓽ ꓠꓹ ꓢꓴ꓿ ꓕꓲ ꓟ ꓡꓯꓼ ꓟ꓾ ꓕꓲ ꓟ ꓡꓯꓼ ꓟ꓿ ꓕꓲ ꓟ ꓣꓳ ꓠꓽ ꓐꓳ ꓥ ꓕꓲ ꓕꓲ ꓖꓼ ꓓꓳ ꓐꓯ ꓠꓬꓲ꓿ ꓮ ꓡꓲ ꓗꓹ ꓛꓳ ꓮ ꓟꓶ ꓥ ꓫꓵ ꓕꓲ ꓡꓰ ꓒꓯꓹ ꓝꓮꓲ ꓓꓴ ꓬꓲ ꓗꓷ ꓬꓰ ꓥ ꓟꓶ ꓬꓲ ꓔꓯ ꓓꓳ ꓡꓰ ꓔ ꓘꓶ ꓡꓱ ꓪ ꓔꓲ꓿ ꓥꓳ ꓥ ꓟ ꓐꓯ ꓟꓳ ꓪ ꓬꓰ ꓢꓲ ꓥ ꓟ ꓡꓰ ꓒꓯꓹ ꓝꓮꓲ ꓓꓴ ꓢ ꓟ꓿ ꓟ ꓡꓰ ꓮ ꓡꓲ ꓠꓬ ꓥ꓿ ꓮ ꓟ ꓧꓪ ꓧꓪ ꓔꓲ ꓥ ꓠꓬꓲ ꓠꓬꓲ꓿ ꓪ ꓬꓰ ꓓꓰ ꓐꓰ ꓫꓬꓹ ꓪ ꓕꓲ ꓘꓶ ꓟ ꓖꓳ ꓢꓰ꓿ ꓮ ꓫꓵ ꓫꓬꓹ ꓪ ꓥ꓿ ꓥ ꓠꓽ ꓐ ꓮ ꓟꓶ ꓠꓽ ꓓ ꓡ ꓐꓰ ꓢ꓿ ꓐꓯ ꓠꓽ ꓥ ꓔꓲ ꓢꓲ ꓔꓯ ꓔꓲ ꓢꓲ ꓔꓲ ꓖꓪ ꓙꓰ ꓦꓴ ꓠꓽ ꓡꓳ ꓟ꓿ ꓮ ꓠꓯ ꓞꓹ ꓫꓵ ꓖꓳ ꓗꓴ ꓖꓶ ꓐꓯ ꓓꓴ ꓙꓽ꓿ ꓥꓳ ꓬꓰ ꓔꓲ ꓗꓪ ꓗꓷ ꓞꓹ ꓪ ꓔꓯ ꓛꓬ ꓢꓲ ꓔꓯ꓿ ꓪꓰ ꓙꓳ ꓡ ꓪꓴ ꓙꓰ ꓬꓰ꓿ ꓦ ꓖꓰ ꓓꓴ ꓠꓴ ꓟ ꓡꓰ ꓐꓴ ꓥ꓿ ꓕꓲ ꓕꓶꓻ ꓡꓰ ꓠꓴ ꓡꓰ ꓟ ꓫꓵ ꓟ ꓟꓲ ꓓꓴ ꓐꓴ ꓬꓰ꓿ ꓠꓴ ꓢꓴ ꓙ ꓟ ꓚꓵ ꓡꓰ ꓣꓱ ꓠꓴ ꓠꓬꓲ ꓗꓪ ꓕꓲ ꓫꓸ ꓟ ꓦ ꓢꓲ ꓠꓬ ꓟꓶ ꓠꓴ ꓥ ꓔꓯ ꓬꓰ ꓫꓵ ꓕꓲ ꓗꓴ ꓓꓴ ꓠꓴ ꓫꓸ ꓔꓳ ꓟ ꓗꓪ꓿ ꓮ ꓠꓬꓲ ꓫꓵ ꓓ ꓒ ꓐꓴ ꓕꓽ ꓡꓳ ꓓꓴ ꓡꓳ ꓓꓴ ꓠꓴ ꓮ ꓑ ꓓꓽ ꓗꓹ ꓢꓲ ꓥ ꓔꓯ ꓪꓴ ꓠꓴ ꓪꓽ ꓗꓷ ꓠꓴ ꓬꓰ ꓐꓯ꓿ ꓮ ꓟꓲ ꓠꓽ ꓡꓰ ꓣꓳ ꓡ ꓚꓱꓹ ꓗꓪ ꓖꓲ ꓢꓲ ꓠꓴ ꓡꓰ ꓠꓴ ꓠꓲꓹ ꓚꓱꓹ ꓔꓯ ꓡꓰ ꓝꓮꓲ ꓠꓹ ꓟꓴ ꓡꓰ ꓫꓵ ꓫꓵ ꓕꓲ꓿ ꓠꓴ ꓮ ꓟ ꓥ ꓔꓯ ꓕꓲ ꓦ ꓧꓶꓸ ꓬꓰ ꓡ ꓖꓶ ꓣꓳ ꓓꓴ ꓟ ꓚꓳ꓿ ꓮ ꓟꓶ ꓧꓶꓸ ꓠꓴ ꓔꓯ ꓠꓬ ꓧꓳꓽ ꓠꓬꓹ ꓐꓯ ꓥ ꓠꓴ ꓮ ꓪꓴꓸ ꓖꓶ ꓟ ꓪ ꓡ꓿ ꓪꓴꓸ ꓕꓽ ꓢꓲ ꓥ ꓖꓶ ꓠꓴ ꓔꓯ ꓠꓶꓸ ꓟ ꓪ꓿ ꓥ ꓔꓯ ꓢ ꓡꓰ ꓙꓲ ꓟꓶ ꓟꓶ ꓪ ꓡ ꓢꓲ ꓥ ꓪ ꓟ ꓬꓰ ꓠꓴ ꓪꓴꓸ ꓟ ꓔꓯ ꓢꓲ ꓧꓪ ꓬꓰ ꓮ ꓬꓲ ꓫꓬ ꓔꓲ ꓢꓲ ꓙꓳ ꓙꓳ ꓡ ꓟ꓿ ꓮ ꓟꓶ ꓙꓰ ꓖꓪ ꓙ ꓙꓲ ꓡ ꓓꓰ ꓖꓶ ꓫꓸ ꓪ ꓕꓽ ꓛꓲ ꓡꓰ ꓥ ꓔꓯ ꓟꓴ ꓡ ꓓꓴ ꓬꓲ ꓚꓱꓹ ꓕꓽ ꓙ ꓖꓶ ꓠꓴ ꓔꓯ ꓛꓳ ꓖꓶ ꓛꓳ ꓠꓯ ꓢꓲ ꓡꓳ꓿ ꓮ ꓟꓶ ꓚꓴ ꓥ ꓔꓯ ꓢ ꓕꓽ ꓖ ꓡꓰ꓿ ꓙꓳ ꓡꓰ ꓦ ꓢꓲ ꓐꓳ ꓡꓰ ꓟ ꓥ ꓐꓳ꓿ ꓕꓯ ꓢꓲ ꓐꓳ ꓦ ꓢꓲ ꓐꓳ ꓠꓴ ꓔꓯ ꓐꓯ ꓠꓬ ꓗꓪ ꓡꓰ ꓢꓲ ꓚꓳ ꓙꓰ ꓐꓯ ꓠꓬ ꓦ ꓢꓲ ꓐꓯ ꓠꓬ ꓙꓳ ꓡꓰ ꓠꓹ ꓠꓹ ꓢꓲ ꓠꓲ ꓖꓲ ꓐꓯ ꓠꓬ ꓫꓸ ꓪ ꓥꓳ ꓠꓬꓲ꓿ ꓗꓳ ꓐꓳ ꓘꓰ ꓠꓴ ꓟ ꓥ ꓔꓯ ꓕꓲ ꓦ ꓧꓶꓸ ꓬꓰ ꓡ ꓖꓶ ꓥ ꓣꓳ ꓓꓴ ꓟ ꓙꓳ꓿ ꓠꓬꓲ ꓦ ꓧꓶꓸ ꓬꓰ ꓓꓴ ꓥꓳ ꓠꓴ ꓔꓯ ꓮ ꓔꓴ ꓬꓰ ꓐꓯ ꓠꓴ꓿ ꓗꓳ ꓘꓰ ꓠꓽ ꓬꓰ ꓡꓰ ꓠꓴ ꓮ ꓠꓲꓹ ꓔ ꓐꓰ ꓠꓴ ꓮ ꓔꓴ ꓟ ꓥ ꓙꓲ ꓠꓽ ꓕꓲ ꓗꓳ ꓠꓴ ꓟ ꓥ ꓔꓯ ꓬꓰ ꓡꓰ ꓕꓲ ꓬꓰ ꓛꓬ ꓗꓳ ꓘꓰ꓿ ꓮ ꓢꓲ ꓔꓴ ꓢꓲ ꓐꓯ ꓠꓴ ꓞꓳ ꓤ ꓟ ꓚꓱꓹ ꓓꓰ ꓬꓰ ꓗꓪ ꓖꓰ ꓠꓴ꓿ ꓙꓳ ꓡꓰ ꓦ ꓢꓲ ꓐꓳ ꓐꓯ ꓠꓬ ꓪ ꓡꓰ ꓢꓲ ꓔꓴ ꓢꓲ ꓐꓯ ꓠꓴ꓿ ꓮ ꓠꓲ ꓫꓵ ꓟ ꓡꓰ ꓟ ꓗꓹ ꓡꓰ ꓢꓲ ꓫꓵ ꓔꓴ ꓬꓰ ꓐꓯ ꓠꓴ꓿ ꓦ ꓢꓲ ꓐꓳ ꓕꓲ ꓕꓽ ꓖ ꓓꓳ ꓐꓳ ꓗꓳ ꓒꓬꓹ ꓐ ꓥ ꓠꓴ ꓐꓴ ꓔꓯ ꓘꓹ ꓘꓹ ꓠꓲ꓿ ꓙꓳ ꓡꓰ ꓦ ꓢꓲ ꓐꓳ ꓔꓴ ꓬꓰ ꓐꓯ ꓠꓴ ꓡꓰ꓿ ꓮ ꓐ ꓥ ꓗꓪ ꓙꓲ ꓕꓲ ꓦꓬꓼ ꓙꓰ ꓓꓴ꓿ ꓥ ꓡꓯ ꓐ꓿ ꓮ ꓡꓲ ꓥ ꓠꓬꓲ ꓟ ꓬꓲ ꓮ ꓬꓲ ꓧꓹ ꓙꓰ ꓐꓯ ꓗ꓿ ꓬꓲ ꓔ ꓘꓶ ꓙ ꓡꓰ ꓥ ꓧꓹ ꓗ ꓗꓹ꓿ ꓔ ꓘꓶ ꓙ ꓡꓰ ꓥ ꓧꓹ ꓗ ꓗꓹ ꓐꓴ꓿ ꓙꓴ-ꓡꓲ-ꓬ꓾ ꓙꓴ-ꓡꓲ-ꓬ꓾ ꓧꓪ ꓛꓲ ꓡꓰ ꓢꓲ ꓟꓴ꓾ ꓙꓴ-ꓡꓲ-ꓬ꓿ ꓒ ꓟꓶ꓿ ꓥ ꓜꓽ ꓡꓰ ꓗꓷ ꓪꓰ꓿ ꓮ ꓕꓯ ꓪꓰ ꓥ ꓜꓽ꓾ ꓥ ꓜꓽ ꓢꓰ ꓐꓰ ꓙꓽ ꓪ ꓗꓹ ꓬꓳ꓿ ꓥ ꓜꓽ ꓟꓲ ꓟꓬ ꓡꓰ ꓗꓷ ꓪ ꓠꓴ ꓙꓲ ꓠꓲ ꓟ ꓫꓸ ꓓ ꓪꓰ ꓔ ꓡꓰ ꓗꓷ ꓥ ꓜꓽ꓿ ꓳ ꓟꓲ ꓟꓬ ꓟ ꓙꓲ ꓗꓪ ꓮꓸ ꓙꓲ ꓘꓶꓽ ꓥ ꓫꓵ ꓪꓰ ꓓꓰ ꓥ ꓫꓵ ꓖꓲ ꓙꓲ ꓛꓳ ꓕꓽ ꓠꓯ ꓗꓪ ꓙꓳ-ꓡꓲ-ꓬ ꓔꓯ ꓠꓽ ꓢꓴ ꓗ ꓡ ꓒ ꓙꓲ ꓚꓴ ꓕꓲ ꓜꓴ ꓠꓬꓲ ꓡꓰ ꓘꓶꓻ ꓡꓶꓽ ꓘꓶꓻ ꓡꓶꓽ ꓪꓴꓸ ꓙꓲ ꓚꓴ ꓬꓲ ꓚꓪ ꓢꓲ ꓠꓬꓲ ꓙꓳ-ꓡꓲ-ꓬ ꓔꓯ ꓚꓰꓼ ꓙꓬ ꓕꓽ ꓙꓳ-ꓡꓲ-ꓬ ꓕꓲ ꓔꓶ ꓘꓰ ꓕꓲ ꓔꓶ ꓘꓰ ꓙꓳ ꓐꓳ ꓓꓰ ꓔꓯ ꓕꓳ ꓛꓲ ꓡꓰ ꓡꓱ ꓢꓲ ꓠꓬꓲ ꓬꓲ ꓠꓽ ꓟꓽ ꓠꓬꓲ ꓣꓳ ꓟꓽ꓿ ꓮ ꓠꓯ ꓥ ꓜꓽ ꓥ ꓪꓽ ꓖꓯ ꓮ ꓡꓲ ꓕꓲ ꓡꓲ ꓗ ꓬꓰ ꓢꓰ ꓖꓯ ꓟꓽ ꓜꓳ ꓟꓳ ꓐꓯ ꓥ ꓜꓽ꓿ ꓮ ꓠꓯ ꓐꓯ ꓖꓯ ꓥ ꓜꓽ ꓡꓰ ꓟꓽ ꓣꓳ ꓡꓰ ꓖꓯ ꓪꓴꓸ ꓡꓰ ꓗ ꓬꓰ ꓐꓯ ꓖꓯ ꓬꓲ ꓪꓽ ꓕꓲ ꓦꓲ ꓢꓲ ꓡꓲ ꓢꓲ ꓮ ꓡꓲ ꓮ ꓡꓲ ꓠꓬ ꓮ ꓡꓲ ꓟ ꓡꓰ ꓟ ꓠꓬ꓿ ꓮ ꓟꓽ ꓗꓪ ꓬꓲ ꓪꓽ ꓕꓲ ꓦꓲ ꓢꓲ ꓠꓽ ꓬꓰ ꓪꓴꓸ ꓓꓰ ꓠꓬ ꓬꓰ ꓪꓴꓸ ꓚ ꓠꓬ ꓐꓯ ꓔ ꓬꓰ ꓪꓴꓸ ꓔꓯ ꓐꓰ ꓡꓰ ꓟ ꓡ ꓠꓲ ꓪꓴꓸ ꓡꓰ ꓧꓹ ꓧꓪ ꓗꓷ ꓢꓲ ꓠꓲ ꓬꓲ ꓟ ꓡ ꓠꓽ ꓬꓲ ꓒ ꓪꓴꓸ ꓚ ꓡꓯ ꓢꓲ ꓠꓲ ꓪ ꓬꓰ ꓪꓴꓸ ꓠꓬꓲ ꓗ ꓬꓰ꓿ ꓮ ꓠꓯ ꓟꓽ ꓜꓳ꓿ ꓚꓬꓹ ꓬꓲ ꓚ ꓕꓲ ꓠꓴ ꓠꓴ ꓢꓲ ꓠꓽ꓿ ꓳ ꓥ ꓡꓰ ꓐꓯ ꓥ ꓜꓽ ꓠꓹ ꓬꓲ ꓖ ꓥꓳ ꓪꓴꓸ ꓡꓰ ꓖꓶ ꓥ ꓜꓽ ꓐꓯ ꓞꓲ ꓛꓬ ꓢꓲ ꓠꓹ ꓡ ꓠꓲ ꓬꓲ ꓛꓬ ꓡꓰ ꓒꓳꓹ ꓫꓬ ꓠꓲ꓿ ꓮ ꓬꓲ ꓥ ꓜꓽ ꓓꓯ ꓫꓸ ꓠꓴ ꓜꓳ꓿ ꓙꓱ ꓐꓯ ꓡꓱ ꓢꓲ ꓗꓷ ꓐꓯ ꓞꓲ ꓤ ꓡꓰ ꓟꓽ ꓛꓶꓸ ꓤ ꓤ ꓔꓶ ꓖꓶ ꓪ꓿ ꓮ ꓡꓲ ꓟꓽ ꓣꓳ꓿ ꓠꓬꓲ ꓟ ꓠꓴ ꓑꓶꓸ ꓓꓴ ꓙꓳ ꓗ ꓣꓳ ꓗ ꓠꓴ ꓬꓲ ꓟ ꓠꓴ ꓟ ꓬꓰ ꓗ ꓠꓬꓲ ꓟ ꓕꓲ ꓟ ꓗ ꓣꓳ ꓫꓵ ꓗꓴ ꓢ ꓖꓲ ꓠꓴ꓿ ꓠꓬꓲ ꓟ ꓠꓬꓲ ꓟ ꓧꓪ ꓛꓲ ꓡꓰ꓿ꓥ ꓖꓶ ꓘꓶꓸ ꓟꓽ ꓜꓳ ꓐꓷ꓿ ꓮ ꓣꓳ ꓥ ꓔꓯ ꓖꓽ ꓖꓶ ꓡꓰ ꓥꓪ ꓘꓶꓸ ꓥꓳ꓿ ꓙꓳ ꓡꓰ ꓟ ꓡ ꓔꓯ ꓖꓽ ꓖꓶ ꓡꓰ ꓠꓽ ꓘꓶꓸ ꓜꓳˍ ꓟꓲ ꓟ ꓡ ꓠꓽ ꓙꓲ ꓙꓲ ꓟꓽ ꓫꓵ ꓠꓽ ꓬꓲ ꓗꓳ ꓟ ꓡ ꓔꓯ ꓖꓽ ꓖꓶ ꓡꓰ ꓟ꓿ ꓮꓸ ꓬꓰ ꓡꓲ ꓥꓳ꓿ ꓳ ꓧꓪ ꓧꓪ ꓟ꓿ ꓮ ꓠꓽ ꓪ ꓒ ꓘꓶꓸ ꓜꓲ ꓥꓳ ꓢꓯꓸ ꓙꓲ ꓙꓳ ꓓꓰ ꓥ꓿ ꓠꓴ ꓔꓲ ꓗ ꓬꓰ꓿ ꓮ ꓬꓰ ꓡꓰ ꓔꓲ ꓗꓪ ꓢꓲ ꓠꓬꓲ ꓡꓰ ꓔꓲ ꓗꓪ꓿ ꓪꓴꓸ ꓠꓬꓲ ꓡꓰ ꓐꓯ꓿ ꓔꓲ ꓗꓪ ꓢꓲ ꓠꓬꓲ ꓡꓰ꓿ ꓕꓲ ꓞꓳ ꓐꓯ ꓢꓲ ꓙꓲ ꓚꓬꓴ ꓠꓬꓲ ꓤ ꓐꓴ ꓗꓷ ꓠꓬꓲ꓿ ꓔꓲ ꓗ ꓬꓰ ꓟ꓿ ꓮ ꓠꓯ ꓡꓲ ꓬꓰ ꓮ ꓔꓳ ꓫꓬ ꓬꓰ꓿ ꓥ ꓠꓴ ꓕꓽ ꓘꓶꓸ ꓠꓲ ꓠꓴ ꓐꓴ꓿ ꓥ ꓖꓶ ꓠꓲ ꓠꓴ ꓐ ꓡꓳ꓿ ꓮ ꓢꓲ ꓗ ꓬꓰ ꓳ ꓟ ꓥ ꓟ ꓥ꓿ ꓠꓴ ꓟꓬ ꓡꓯ ꓟꓬ ꓥ ꓤ ꓟꓲ꓿ ꓳ ꓥ ꓟꓲ ꓟ ꓪꓰ ꓓꓲ ꓬꓰ ꓟꓬ ꓟ꓿ ꓠꓴ ꓟꓬ ꓡꓰ ꓗꓷ ꓬꓰ꓿ ꓳ ꓥ ꓟꓬ ꓮ ꓣꓳ ꓟꓬ ꓮ ꓣꓳ꓿ ꓳ ꓮ ꓓꓲ ꓗ ꓛꓲ ꓠꓹ ꓟꓲ ꓫꓵ ꓕꓲ ꓟꓬ ꓐ ꓟ꓿ ꓮ ꓔꓬ ꓥ ꓓꓳ꓿ ꓥ ꓓꓳ ꓬꓰ꓿ ꓮ ꓬꓰ ꓢꓲ ꓠꓴ ꓔꓲ ꓗꓪ ꓡ ꓫꓵ ꓗ ꓚꓳ ꓫꓵ ꓥ꓿ ꓳ ꓥ ꓖꓶ ꓠꓲ ꓔꓲ ꓗꓪ ꓔꓳ ꓔꓳ ꓡꓰ ꓠꓲ ꓡꓰ ꓙꓲ ꓚꓳ ꓗ ꓚꓳ ꓡꓰ ꓚꓳ ꓗ ꓠꓲ ꓟꓴ ꓘꓶ ꓮ ꓟꓲ꓿ ꓪꓰ ꓓꓲ ꓥ ꓠꓴ ꓫꓸ ꓪꓴ ꓕꓲ ꓘꓶ ꓕꓲ ꓗꓪ ꓓꓴ ꓙꓲ ꓪ꓿ ꓪ ꓬꓰ ꓕꓱ ꓕꓲ ꓗꓪ ꓥꓳ ꓓꓯ꓿ ꓮ ꓠ ꓥ ꓓꓯ ꓠꓴ ꓔꓯ ꓟꓳꓻ ꓕꓲ ꓗꓹ ꓠꓲ ꓟ ꓑꓶꓸ ꓠꓲꓹ ꓠꓵ ꓣꓳ ꓐꓳ꓿ ꓐꓯ ꓥ ꓬꓰ ꓥ ꓖꓶ ꓠꓴ ꓔꓯ ꓟꓳꓻ ꓕꓲ ꓠꓴ ꓔꓯ ꓟꓳꓻ ꓗꓪ ꓚꓳ ꓡꓰ ꓥ ꓖꓶ ꓠꓲ ꓟ ꓟ ꓔꓲ ꓕꓲ ꓫꓵ ꓗꓹ ꓣꓳ ꓐꓯ ꓠꓯ ꓢꓲ ꓠꓴ ꓠꓲ ꓠꓴ ꓐꓯ ꓕꓯ ꓠꓽ ꓥ ꓖꓶ ꓠꓲ ꓟ ꓟ ꓞꓲ ꓢꓲ ꓗꓷ ꓡ ꓢꓲ ꓠꓲ ꓥ ꓖꓶ ꓠꓴ ꓢꓲ ꓗꓹ ꓣꓳ ꓢ ꓐꓳ꓿ ꓥ ꓖꓶ ꓠꓲ ꓠꓴ ꓔꓯ ꓘꓶꓸ ꓠꓲꓹ ꓠꓵ ꓠꓴ ꓥ ꓔꓯ ꓬꓲ ꓚꓬ ꓠꓲꓹ ꓠꓵ ꓐ ꓡ꓿ ꓠꓲꓹ ꓠꓵ ꓐ ꓡ ꓠꓲ ꓗꓹ ꓬꓰ꓿ ꓠꓴ ꓔꓯ ꓥ ꓕꓲ ꓛꓲ ꓕꓱ ꓡꓱ ꓙꓳ ꓢ ꓐꓳ꓿ ꓳ ꓕꓱ ꓗꓹ ꓕꓲ ꓗꓹ ꓥꓳ ꓓꓯ꓿ ꓠꓴ ꓔꓯ ꓠꓲꓹ ꓐꓯ ꓠꓴ ꓠꓲꓹ ꓠꓵ ꓢꓴ ꓠꓬ꓿ ꓠꓲꓹ ꓐꓯ ꓥ ꓠꓲꓹ ꓠꓵ ꓢꓴ ꓠꓽ ꓟ ꓠꓬꓲ ꓟ꓿ ꓞꓲ ꓠꓬ ꓥ ꓔꓯ ꓖꓶ ꓠꓲ ꓥ ꓖꓶ ꓠꓲ ꓕꓳ ꓔꓯ ꓠꓽ ꓔꓳ ꓫꓵ ꓮ ꓠꓲ ꓟ ꓔꓯ ꓖꓶ ꓟ ꓔꓯ ꓚꓬꓴ ꓬꓰ ꓢꓴ ꓠꓲ ꓬꓲ ꓪꓴꓸ ꓕꓲ ꓣꓳ ꓟ ꓠꓲ ꓔꓯ ꓐꓱ ꓪ꓿ ꓥꓪ ꓬꓰ ꓔꓯ ꓡ ꓕꓲ ꓗꓹ ꓥꓪ ꓠꓲ ꓒꓴ ꓡ ꓠꓲ꓿ ꓠꓴ ꓗꓷ ꓠꓲ ꓕꓲ ꓞꓲ ꓔꓯ ꓠꓲ ꓫꓵ ꓥ ꓔꓯ ꓠꓲ ꓟ ꓗꓪ ꓬꓲ ꓚꓬꓴ ꓙ ꓥ꓿ ꓮ ꓠꓲ ꓐꓯ ꓠꓲ ꓟ ꓢ ꓠꓲ꓿ ꓠꓴ ꓖꓶ ꓥ ꓔꓯ ꓟꓳꓻ ꓕꓲ ꓖ ꓠꓲ ꓠꓴ ꓥ ꓔꓯ ꓠꓲꓹ ꓠꓵ ꓡ ꓠꓴ ꓔꓯ ꓥ ꓟꓳꓻ ꓕꓲ ꓖ ꓠꓲ ꓥ ꓖꓶ ꓠꓴ ꓔꓯ ꓠꓲꓹ ꓠꓵ ꓡ ꓟ ꓬꓲ ꓫꓵ ꓔꓯ ꓪꓴ-ꓢ ꓠꓲ ꓝꓲ ꓦꓴ ꓔꓬ꓿ ꓥꓳ ꓥ ꓖꓶ ꓠꓲ ꓪꓴꓸ ꓓꓲ ꓙ ꓟꓳ ꓬꓰ ꓥꓳ ꓠꓲ ꓟ ꓘꓴ꓿ ꓪꓴꓸ ꓐꓯ ꓥ ꓠꓴ ꓟ ꓔꓯ ꓖꓶ ꓠꓲ ꓐꓯ ꓟꓳꓸ ꓢꓯꓼ ꓠꓲ ꓥ꓿ ꓥ ꓐꓯ ꓳ ꓮ ꓬꓰ ꓥ ꓠꓴ ꓮ ꓐꓴ ꓙ ꓠꓹ ꓕꓱ ꓡ ꓐꓴ ꓮ ꓡꓯ ꓢꓯꓼ ꓠꓲ ꓥ꓿ ꓥ ꓡꓯ꓿ ꓫꓬꓹ ꓠꓽ ꓢꓴ ꓟꓳꓻ ꓡꓯ ꓘꓴ ꓡ ꓬꓰ꓿ ꓥ ꓡꓯ ꓟ ꓫꓬꓹ ꓠꓽ ꓟꓳꓻ ꓡ ꓠꓲ ꓥ꓿ ꓥ ꓡꓯ꓿ ꓪꓴꓸ ꓐꓯ ꓬꓲ ꓔꓬ ꓦ ꓢꓲ ꓟꓲ ꓟꓲ ꓓꓳ ꓡ ꓢꓲ ꓟꓲ ꓟꓲ ꓡꓳ ꓬꓰ ꓟꓲ ꓝꓮꓲ ꓦ ꓐ ꓛꓬ ꓡꓰ ꓡ ꓕꓯ ꓠꓴ ꓠꓲ ꓡꓲ ꓛꓳ ꓟꓴ ꓖꓪ ꓤ ꓖꓪ ꓢꓲ ꓡꓳ ꓡꓳ ꓕꓬ ꓟꓲ ꓟꓲ ꓓꓳ ꓡ ꓢꓲ ꓟꓲ ꓟꓲ ꓡꓳ ꓬꓰ ꓟꓲ ꓝꓮꓲ ꓦ ꓐ ꓛꓬ ꓡꓰ ꓡ ꓕꓯ ꓠꓴ ꓠꓲ ꓡꓲ ꓛꓳ ꓛꓲ ꓐꓯ ꓤ ꓛꓲ ꓢꓲ ꓡꓳ ꓡꓳ ꓔꓬ꓿ꓕꓲ ꓪꓽ ꓐꓲ ꓑꓬ ꓡ ꓟ ꓔꓯ ꓓꓵꓽ ꓙ ꓢꓲ ꓓꓵꓽ ꓙ ꓔꓬ ꓡꓳ꓿ ꓕꓲ ꓪꓽ ꓐꓲ ꓑꓬ ꓡ ꓕꓯ ꓠꓽ ꓫꓸ ꓙꓵ ꓓꓴ ꓤ ꓗꓴ ꓙꓬ꓿ ꓕꓲ ꓪꓽ ꓐꓲ ꓑꓬ ꓡ ꓟ ꓔꓯ ꓓꓵꓽ ꓙ ꓢꓲ ꓓꓵꓽ ꓙ ꓔꓬ ꓡꓳ꓿ ꓕꓲ ꓪꓽ ꓐꓲ ꓑꓬ ꓡ ꓕꓯ ꓠꓽ ꓫꓸ ꓙꓵ ꓓꓴ ꓤ ꓗꓴ ꓙꓬ꓿ ꓬꓲ ꓠꓲ ꓠꓴ ꓢꓴ ꓟꓶ ꓡꓳ꓿ ꓬꓲ ꓐꓲ ꓕꓲ ꓞꓲ ꓔꓬ ꓡꓰ꓿ ꓬꓲ ꓠꓲ ꓠꓴ ꓢꓴ ꓟꓶ ꓡꓳ꓿ ꓬꓲ ꓐꓲ ꓕꓲ ꓜꓲ ꓔꓬ ꓡꓰ꓿ ꓔꓬ ꓫꓸ ꓔꓬ ꓢ ꓐꓯ ꓥ ꓟꓲ ꓠꓴ ꓔꓯ ꓡꓲ ꓥꓪ ꓠꓲ ꓥ ꓥꓳ꓿ ꓔꓬ ꓫꓸ ꓔꓬ ꓢ ꓐꓯ ꓥ ꓟꓲ ꓠꓴ ꓔꓯ ꓡꓲ ꓥꓪ ꓠꓲ ꓥ ꓥꓳ꓿ ꓤ ꓖꓪ ꓢꓲ ꓡꓳ ꓡꓳ ꓔꓬ ꓟꓲ ꓟꓲ ꓓꓳ ꓡ ꓢꓲ ꓟꓲ ꓟꓲ ꓡꓳ ꓬꓰ ꓟꓲ ꓝꓮꓲ ꓦ ꓐ ꓛꓬ ꓡꓯꓸ ꓡ ꓔꓯ ꓠꓴ ꓠꓲ ꓡꓶ ꓛꓳ ꓚꓵ ꓐꓶ ꓤ ꓛꓲ ꓢꓲ ꓡꓳ ꓡꓳ ꓔꓬ ꓬꓲ ꓪꓽ ꓐꓲ ꓬꓲ ꓔꓬ ꓡ ꓟ ꓔꓯ ꓓꓵꓽ ꓙ ꓢꓲ ꓓꓵꓽ ꓙ ꓔꓬ ꓡꓳ꓿ ꓕꓲ ꓪꓽ ꓐꓲ ꓬꓲ ꓔꓬ ꓡ ꓕꓯ ꓠꓽ ꓫꓸ ꓙꓵ ꓓꓴ ꓶ ꓤ ꓗꓴ ꓙꓬ꓿ ꓕꓲ ꓪꓽ ꓐꓲ ꓬꓲ ꓔꓬ ꓡ ꓟ ꓔꓯ ꓓꓵꓽ ꓙ ꓢꓲ ꓓꓵꓽ ꓙ ꓔꓬ ꓡꓳ꓿ ꓕꓲ ꓪꓽ ꓐꓲ ꓬꓲ ꓔꓬ ꓡ ꓕꓯ ꓠꓽ ꓫꓸ ꓙꓵ ꓓꓴ ꓶ ꓤ ꓗꓴ ꓙꓬ꓿ ꓬꓲ ꓬꓲ ꓠꓲ ꓠꓴ ꓢꓴ ꓟꓶ ꓡꓯꓳ꓿ ꓬꓲ ꓬꓲ ꓐꓲ ꓕꓲ ꓞꓲ ꓔꓬ ꓡꓯ꓿ ꓬꓲ ꓬꓲ ꓠꓲ ꓠꓴ ꓢꓴ ꓟꓶ ꓡꓯꓳ꓿ ꓬꓲ ꓬꓲ ꓐꓲ ꓕꓲ ꓜꓲ ꓔꓬ ꓡꓯ꓿ ꓔꓬ ꓫꓸ ꓔꓬ ꓢ ꓟꓯꓼ ꓥ ꓟꓲ ꓠꓴ ꓔꓯ ꓡꓲ ꓥꓪ ꓠꓲ ꓥ ꓥꓳ꓿ ꓮ ꓐ ꓥ ꓠꓴ ꓔꓯ ꓫꓸ ꓪ ꓕꓲ ꓘꓶꓽ ꓕꓱ ꓓꓴ ꓙꓳ ꓟ꓿ ꓮ ꓫꓵ ꓫꓸ ꓪ ꓙꓳ ꓥ ꓖꓶ ꓠꓴ ꓮ ꓬꓲ ꓔꓯ ꓮ ꓫꓵ ꓟ ꓓꓴ ꓙꓳ ꓥ꓿ ꓮ ꓬꓲ ꓖꓪ ꓥ ꓠꓴ ꓪꓽ ꓢꓲ ꓕꓲ ꓣꓳ ꓟ ꓮ ꓣꓳ ꓠꓲ ꓖꓶ ꓪꓴꓸ ꓡꓰ ꓕꓳ ꓔꓯ ꓡ ꓠꓲ ꓐꓯ ꓢꓴ ꓡꓰ ꓠ ꓠꓬꓲ ꓩꓴ ꓡ ꓐ ꓐꓯ ꓠꓯ ꓓ꓿ ꓬꓲ ꓪꓽ ꓔꓯ ꓞꓳ ꓟꓳ ꓖꓶ ꓡꓰ ꓟꓲ ꓤ ꓬꓲ ꓟ ꓖꓬ ꓡꓰ ꓗꓹ ꓓꓴ ꓟ ꓠꓲ ꓬꓲ ꓪꓽ ꓞꓳ ꓟꓳ ꓠꓲ ꓖꓶ ꓡꓰ ꓠꓲ ꓞꓹ ꓠꓲ ꓘꓴ ꓟꓲ ꓤ ꓢꓲ ꓕꓲ ꓪꓴꓸ ꓡꓰ ꓗꓪ ꓡꓯ ꓪꓴꓸ ꓡꓰ ꓐꓯ ꓪꓴ ꓢꓲ ꓠꓲ ꓥ ꓖꓶ ꓡꓰ ꓠꓲ ꓒꓴ ꓜꓲ ꓔꓲ ꓙ ꓟ ꓟ ꓪ꓿ ꓥ ꓠꓬꓲ ꓟ ꓠꓴ ꓮ ꓔꓯ ꓓꓰ ꓢꓪ ꓟ ꓤ ꓐꓴ ꓮ ꓣꓳ ꓐꓯ ꓢꓴ ꓟ ꓠꓽ ꓮ ꓘꓶꓻ ꓗꓳ ꓔ ꓑꓳꓸ ꓑꓯ ꓡꓯꓹ ꓡꓰ ꓠꓴ ꓧꓳꓽ ꓚꓴ ꓥ ꓙ ꓟ ꓠꓲ ꓟ ꓔꓯ ꓮ ꓘꓶꓻ ꓡꓳ ꓖꓳ ꓡꓰ ꓣꓳ ꓥ ꓬꓲ ꓔꓯ ꓕꓲ ꓒꓴ ꓬꓲ ꓠꓬꓲ ꓢꓶ ꓓꓴ ꓕꓲ ꓡꓯꓹ ꓡꓯꓹ ꓟꓳ ꓢꓲ ꓠꓲ ꓠꓲꓹ ꓟꓯꓼ ꓑ ꓓꓶ ꓕꓲ ꓙ ꓟ ꓠꓬ ꓮ ꓙꓵ ꓢ ꓕꓲ ꓮ ꓠꓬ ꓟꓳ ꓬꓲ ꓔꓯ ꓬꓲ ꓮ ꓬꓲ ꓬꓰ ꓓꓴ ꓟ ꓔꓯ ꓠꓽ ꓢꓲ ꓠꓲ ꓪꓴꓸ ꓡꓰ ꓖꓪ ꓠꓬꓲ ꓠꓴ ꓧꓳ ꓬꓲ ꓑꓯ ꓡꓯ ꓤ ꓟ ꓡꓯ ꓟ ꓡꓰ ꓐ ꓚ ꓘꓶ ꓫꓵ ꓪ ꓬꓰ ꓬꓲ ꓔꓯ ꓠꓲ ꓕꓲ ꓛꓲ ꓥ ꓟ ꓢꓲ ꓥ ꓢ ꓗꓪ ꓟꓳ ꓢꓯ꓿ ꓮ ꓚ ꓡꓯ ꓟ ꓥ ꓐꓯ ꓓꓳ ꓖꓰ ꓓꓳ꓿ ꓮ ꓐ ꓥ ꓖꓰ ꓢꓯꓼ ꓕꓯ ꓥ꓿ ꓖꓰ ꓬꓰ ꓥ꓿ ꓖꓰ ꓢꓯꓼ ꓠꓲ ꓥ ꓡꓯ ꓐꓯ꓿ ꓥ ꓜꓽ ꓠꓴ ꓔꓯ ꓮ ꓟ ꓫꓸ ꓪ ꓕꓲ ꓘꓶꓽ ꓕꓱ ꓗꓽ ꓓꓴ ꓙꓽ ꓟꓶ ꓐꓳ ꓟꓲ ꓟꓬ꓿ ꓮ ꓟ ꓮ ꓫꓵ ꓕꓱ ꓗꓽ ꓓꓴ ꓙꓽ ꓮ ꓫꓵ ꓕꓱ ꓢꓯꓼ ꓔꓲ ꓗꓪ ꓠꓬꓲ ꓡꓰ ꓖꓲ ꓫꓬ ꓠꓲ ꓖꓰ ꓠꓴ ꓠꓬꓲ ꓟ ꓕꓲ ꓣꓳ ꓤ ꓠꓬꓲ ꓢꓲ ꓟ ꓖꓶ ꓠꓲ ꓕꓲ ꓡꓰ ꓕꓳ ꓢꓳ ꓬꓰ ꓕꓽ ꓮ ꓟ ꓖꓶ ꓦꓲ ꓘꓪ ꓫꓸ ꓓꓴ ꓙꓳ ꓐꓷ ꓐꓯ ꓠꓲ ꓦꓲ ꓘꓴ ꓟꓲ ꓮ ꓟ ꓔꓯ ꓬꓲꓻ ꓙ ꓢꓴ ꓛꓳ ꓕꓲ ꓣꓳ ꓤ ꓕꓲ ꓕꓲ ꓡꓰ ꓧꓪ ꓡꓰ ꓮ ꓟ ꓞꓲ ꓟꓬ ꓡꓰ ꓙꓽ ꓟꓶ ꓐꓯ ꓠꓲ ꓠꓴ ꓔꓯ ꓡꓰ ꓖꓪ ꓙꓱ ꓓꓴ ꓙꓽ ꓟꓶ ꓟ꓿ ꓮ ꓟ ꓟ ꓖꓶ ꓟꓲ ꓟꓬ ꓮ ꓡꓲ ꓕꓲ ꓫꓵꓽ ꓕꓲ ꓗ ꓚ ꓐꓯ ꓠꓲ ꓥ ꓜꓽ ꓮ ꓟ ꓠꓽ ꓠꓴ ꓕꓲ ꓠꓬꓲ ꓟꓶ ꓟ ꓡꓰ ꓐꓯ ꓠꓹ ꓟ ꓬꓲ ꓡ ꓟ ꓑꓶꓸ ꓓꓴ ꓮ ꓘꓶꓸ ꓐꓯ ꓓꓽ ꓟ ꓑꓶꓸ ꓓꓴ ꓠꓲ ꓮ ꓟ ꓐꓯ ꓓꓴ ꓔꓲ ꓪꓽ ꓡ ꓥꓳ ꓙꓽ ꓟꓶ ꓟ꓿ ꓠꓴ ꓠꓴ ꓥꓳ ꓫꓵꓽ ꓤ ꓠꓬꓲ ꓥ ꓢꓶ ꓮ ꓡꓲ ꓥ ꓢꓶ ꓠꓴ ꓦꓴ ꓬꓰ ꓟ ꓠꓬꓲ ꓟ꓿ ꓥ ꓜꓽ ꓠꓴ ꓧꓶꓸ ꓕꓯ ꓥꓳ ꓬꓯꓼ ꓓꓴ ꓟ ꓔꓯ ꓖꓶ ꓠꓲꓹ ꓟ ꓕꓽ ꓫꓸ꓿ ꓪꓴ-ꓢ ꓠꓲ ꓠꓽ ꓕꓲ ꓣꓳ ꓔꓲ ꓠꓽ ꓙꓽ ꓖꓶ ꓦ ꓥꓳ꓿ ꓮ ꓟ ꓔꓯ ꓡꓰ ꓙꓽ ꓟꓶ ꓥ꓿ ꓥ ꓡꓰ ꓟ꓿ ꓮ ꓐꓲ ꓥ ꓡꓰ ꓟ ꓟ꓿ ꓬꓲ ꓢꓲ ꓠꓲ ꓟ꓿ ꓥ ꓜꓽ ꓜꓽ ꓖꓲ ꓟ꓿ ꓮ ꓟꓴ ꓖꓳ ꓟ ꓗꓹ ꓕꓯ ꓡ ꓐꓰ ꓐꓯ ꓢꓲ꓿ ꓠꓴ ꓡꓰ ꓗꓪ ꓫꓴ ꓗꓪ ꓙꓳ꓿ ꓥ ꓓꓰ ꓐ ꓠꓴ ꓔꓯ ꓓꓰ ꓙꓽ ꓟꓳ ꓢꓲ ꓙꓳ ꓡꓰ꓿ ꓝꓲ ꓠꓲꓹ ꓠꓬꓲ ꓥ ꓠꓴ ꓦꓲ ꓘꓴꓻ ꓙꓳ ꓠꓲ ꓖꓶ ꓠꓲ ꓪꓴꓸ ꓡꓰ ꓦꓲ ꓘꓴꓻ ꓖꓶ ꓠꓲ ꓪꓴꓸ ꓡꓰ ꓫꓸ ꓓꓴ ꓙꓳ ꓕꓽ ꓟ ꓐꓴ ꓖꓶ ꓠꓲ꓿ ꓮꓸ ꓗꓹ ꓛꓲ ꓳ꓾ ꓥ ꓕꓲ ꓗꓪ ꓠꓴ ꓦꓲ ꓐꓽ ꓡꓳꓸ ꓠꓬꓲ ꓚꓬ ꓮ ꓕꓯ ꓡ ꓡꓰ ꓙꓳ꓿ ꓳ ꓳ꓿ ꓥ ꓡꓰ ꓐꓰ ꓥ ꓡꓳꓸ ꓠꓬꓲ ꓢꓯꓼ ꓥ꓿ ꓬꓲ ꓡꓯ ꓥ ꓫꓸ ꓗꓪ ꓠꓴ ꓠꓹ ꓢꓴ ꓟꓶ ꓠꓲ ꓖꓶ ꓠꓲ ꓪꓴꓸ ꓡꓰ ꓦꓲ ꓢꓲ ꓟ ꓧꓪ ꓛꓴ ꓔꓯ ꓫꓬꓹ ꓡꓰ ꓕꓱ ꓮ ꓢꓲ ꓠꓲ ꓟꓲ ꓟꓬ ꓥ ꓠꓴ ꓚ ꓞꓳ ꓠꓲ ꓪꓴꓸ ꓡꓰ ꓕꓱ ꓡꓳ ꓬꓰ ꓪ꓿ ꓳ ꓡꓰ ꓥ ꓖꓰ ꓟꓲ ꓟꓲ ꓡꓰ ꓥ ꓔꓯ ꓡꓰ ꓗꓪ ꓙ ꓟꓳ ꓛꓴ ꓡꓳ ꓙꓳ ꓡꓳ ꓗꓪ ꓠꓬ꓿ ꓠꓬ ꓟ ꓪꓴꓽ ꓖꓶ ꓠꓲ ꓠꓴ ꓔꓯ ꓠꓲ ꓫꓬ ꓪꓴꓸ ꓡꓰ ꓢꓲ ꓠꓲ ꓥ ꓖꓶ ꓠꓲ ꓮꓸ ꓠꓬꓲ ꓫꓵ ꓔ ꓬꓲ ꓥꓳ ꓓꓴ ꓠꓯ ꓬꓲ ꓥꓳ ꓥ ꓖꓶ ꓡ ꓟꓲ ꓢꓲ ꓠꓲ ꓪꓴꓸ ꓡꓰ ꓙ ꓟꓳ ꓛꓲ ꓡ ꓢꓲ ꓠꓲ ꓟꓲ ꓟꓬ ꓠꓴ ꓔꓯ ꓙ ꓟꓳ ꓡ ꓢꓲ ꓠꓲ ꓠꓴ ꓚ ꓡꓳ ꓬꓰ ꓟꓲ ꓥꓳ ꓡ ꓥꓳ ꓠꓴ ꓢꓯꓼ ꓮ ꓟꓶ ꓠꓽ ꓮꓸ ꓫꓵ ꓡꓳ ꓠ ꓗꓹ ꓡꓳ ꓖꓳ ꓮ ꓟꓶ ꓥ ꓠꓴ ꓔꓯ ꓓꓵꓽ ꓖꓳ ꓟ ꓓꓵꓽ ꓙ ꓠꓴ ꓗꓷ ꓠꓲ ꓠꓬꓲ ꓪꓴꓽ ꓫꓴ ꓐꓴ ꓫꓬ ꓔꓯ ꓟ ꓙ ꓟ ꓥ ꓔꓯ ꓟ ꓥ ꓪꓴꓽ ꓡꓲ ꓡꓰ ꓪꓴꓽ ꓡꓲ ꓟ ꓥ ꓪꓴꓽ ꓪꓴꓽ ꓡꓲ ꓥꓳ ꓐꓳ꓿ ꓠꓴ ꓡꓲ ꓙ ꓟ ꓕ ꓗꓷ ꓮꓽ ꓫꓬ ꓡꓰ ꓙꓳ ꓡꓲ ꓢꓲ ꓠꓲ ꓠꓹ ꓔꓯ ꓘꓳ ꓗꓹ ꓗꓴ ꓖꓰ ꓟ ꓥ ꓪꓴꓽ꓿ ꓮ ꓟꓶ ꓠꓽ ꓙꓳ ꓡꓰ ꓖꓶ ꓟ ꓠꓬ ꓠꓲ ꓠꓹ ꓖꓶ ꓟ ꓠꓬ ꓮ ꓟꓶ ꓠꓽ ꓠꓴ ꓮ ꓓꓲ ꓥꓳ꓿ ꓙꓳ ꓡꓰ ꓟ ꓠꓬꓲ ꓓꓳ ꓖꓶ ꓠꓴ ꓑꓳ ꓓꓽ ꓚꓳ ꓥꓳ꓿ ꓠꓴ ꓬꓲ ꓔꓯ ꓠꓬꓲ ꓫꓸ ꓠꓹ ꓟ ꓬꓰ ꓐꓯ ꓬꓰ ꓖꓯ ꓟ ꓖꓳ ꓗꓹ ꓛꓲ ꓗꓹ ꓢ ꓠꓬꓲ ꓠꓯ ꓠꓴ ꓑꓳ ꓓꓽ ꓚꓳ ꓢꓴ ꓠꓲ ꓟ ꓫꓸ ꓢꓲ ꓡꓲ ꓡꓲ ꓗꓴ ꓬꓲ꓿ ꓙꓳ ꓡꓰ ꓟ ꓠꓬꓲ ꓓꓴ ꓟ ꓖꓶ ꓡꓲ ꓠꓹ ꓟ ꓥ꓿ ꓬꓲ ꓔꓱꓹ ꓔꓱꓹ ꓡꓰ ꓮꓸ ꓙꓵ ꓘꓪ ꓡꓰ ꓔꓲ ꓬꓰ ꓢꓲ ꓠꓲ ꓬꓲ ꓔꓱꓹ ꓔꓱꓹ ꓡꓰ ꓗꓹ ꓣꓱꓽ ꓢꓲ ꓥ꓿ ꓟ ꓠꓽ ꓥ ꓠꓲ ꓠꓹ ꓟ ꓥ꓿ ꓙꓳ ꓡꓰ ꓠꓹ ꓡꓲ ꓠꓹ ꓟ ꓥ꓿ ꓙꓳ ꓡꓰ ꓔꓱꓹ ꓡꓰ ꓬꓲ ꓪꓽ ꓠꓬꓲ ꓡꓰ ꓘꓶꓻ ꓡꓰ ꓢꓲ ꓠꓲ ꓥ ꓬꓲ ꓚꓰ ꓚꓬ ꓓꓳ ꓡꓰ ꓔꓲ ꓫꓵꓽ ꓢꓲ ꓠꓲ ꓬꓲ ꓔꓱꓹ ꓔꓱꓹ ꓡꓰ ꓛꓱꓼ ꓢꓲ ꓠꓲ ꓡꓳ ꓓꓰꓽ ꓡꓰ ꓜꓲ ꓣꓱꓽ ꓢꓲ ꓥ꓿ ꓪꓴꓸ ꓟ ꓑꓶꓸ ꓓꓴ ꓙꓳ ꓠꓽ ꓡꓲ ꓠꓽ ꓙꓳ ꓡꓰ ꓔꓯ ꓠꓽ ꓥ ꓠꓲ ꓠꓽ ꓡꓲ ꓠꓽ ꓟ ꓬꓰ꓿ ꓕꓽ ꓘꓶꓸ ꓕꓽ ꓘꓶꓸ ꓪꓴꓸ ꓟ ꓠꓴ ꓑꓶꓸ ꓓꓴ ꓚꓴ ꓔꓲ ꓥꓳ꓿ ꓬꓲ ꓐꓯ ꓕꓲ ꓐꓹ ꓠꓴ ꓕꓱ ꓥ ꓓꓳ ꓡꓯꓸ ꓡꓰ ꓥ꓿ ꓮ ꓟꓶ ꓖꓶ ꓙꓳ ꓢ ꓪꓴ꓿ ꓥ ꓖꓲ ꓠꓯ ꓗꓳ ꓥ ꓗꓹ ꓛꓳ ꓖꓶ ꓛꓲ ꓡꓳ꓿ ꓮ ꓟꓶ ꓚ ꓥ ꓔꓯ ꓥꓳ ꓕꓽ ꓡꓳ ꓕꓽ ꓥꓳ ꓡꓳ ꓗꓹ꓿ ꓪꓴꓸ ꓕꓽ ꓐꓱ ꓠꓲ ꓠꓽ꓿ ꓮꓲ ꓗꓹ ꓛꓳ ꓥ ꓕꓲ ꓗꓳ ꓢ꓿ ꓕꓽ ꓖꓲ ꓢꓴ ꓥꓳ ꓠꓬꓲ ꓡꓬ꓿ ꓫꓸ ꓠꓴ ꓠꓹ ꓢꓴ ꓐꓴ ꓥ ꓗꓹ ꓖꓲ ꓡ ꓐꓴ꓿ ꓳ ꓥ ꓜꓽ ꓡ ꓛꓲ ꓡ ꓪꓯ꓿ ꓮꓲ ꓡ ꓛꓲ ꓡ ꓟ ꓟꓲ꓿ ꓳ ꓮ ꓘꓶ ꓜꓲ ꓪ꓿ ꓳ ꓢꓲ ꓥ ꓜꓽ ꓠꓹ ꓪ ꓪꓯ꓿ ꓮꓲ ꓠꓹ ꓪ ꓬꓲ ꓟ ꓪꓯ꓿ ꓳ ꓪ ꓐꓯ ꓘꓶ ꓜꓲ ꓟ ꓟ ꓠꓲ ꓟ ꓘꓶ ꓢꓳ ꓟ ꓪ ꓐꓯ ꓠꓲ ꓬꓲ ꓚ ꓞꓹ ꓞꓹ ꓔꓲ ꓠꓲ ꓬꓲ ꓟ ꓪꓴꓸ ꓡꓰ ꓪꓴ-ꓢ ꓟꓲ ꓬꓰ ꓢꓴ ꓓꓰ ꓪꓴꓸ ꓡꓰ ꓖꓪ ꓙꓱ ꓙ ꓡꓰ ꓐꓰ ꓠꓴ ꓘꓴ ꓣꓴ ꓡꓰ ꓐꓰ ꓠ ꓗ ꓡ ꓟ꓿ ꓥꓪ ꓟ ꓬꓲ ꓛꓲ ꓟ ꓪꓴꓸ ꓡꓰ ꓢꓯꓸ ꓕꓵꓼ ꓡ ꓢꓲ ꓜꓴ ꓟ꓿ ꓘꓶ ꓜꓴ ꓪ ꓟ ꓠꓲ ꓟ ꓘꓶ ꓢ ꓪ꓿ ꓡꓯ ꓟ ꓑꓳꓸ ꓟ ꓜꓽ ꓡꓯ ꓟ꓿ ꓠꓽ ꓠꓬꓲ ꓬꓰ ꓮ ꓠꓬꓲ ꓟ ꓠꓬꓲ ꓙꓲˍ ꓟ ꓬꓰ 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 ꓪ꓿ ꓳ ꓥ ꓠꓬꓲ ꓟ ꓠꓴ ꓠꓲ ꓒ ꓐꓯ ꓓꓴ ꓔꓲ ꓣꓳ ꓠꓯ ꓠꓲ ꓮ ꓐꓽ ꓬꓰ ꓔꓲ ꓟ ꓢꓲ ꓠꓽ ꓗꓷ ꓬꓰ ꓟ ꓟ ꓠꓲ ꓫꓸ ꓪ ꓟ ꓗꓪ ꓙꓳ ꓔ ꓔꓲ ꓠꓹ ꓐꓯ ꓓꓴ꓿ ꓮ ꓐꓳ ꓥ ꓟ ꓐꓽ ꓔꓲ ꓖꓶ ꓐꓰ ꓟ ꓓꓳ ꓪ ꓐꓽ ꓠꓬ ꓥ ꓔꓯ ꓠꓴ ꓫꓸ ꓪ ꓬꓰ ꓗꓹ ꓟ ꓟꓴ ꓐꓯ꓿ ꓥ ꓡꓰ ꓗꓷ ꓥ ꓠꓬꓲ ꓟ ꓠꓴ ꓮ ꓐꓽ ꓔꓯ ꓔꓯ ꓮꓽ ꓚꓵ ꓐꓰ ꓕꓱ ꓕꓽ ꓢꓲ ꓔꓲ ꓮ ꓬꓲ ꓖꓶ ꓠꓲ ꓠꓴ ꓔꓯ ꓔ ꓠꓹ ꓐꓯ ꓓꓴ ꓟ ꓠꓯ ꓮ ꓕꓽ ꓠꓲ ꓢꓴ ꓟꓴ ꓠꓲ ꓔꓲ ꓞꓳ ꓟꓴ ꓔꓯ ꓮꓽ ꓚꓵ ꓟ ꓕꓱ ꓧꓳ ꓕꓯ ꓠꓲ ꓞꓳ ꓗꓹ ꓟ ꓛꓲ ꓡ꓿ ꓮ ꓟꓶ ꓟꓲ ꓕꓲ ꓢꓲ ꓬꓲ ꓔꓯ ꓬꓲ ꓙ ꓟ ꓬꓲ ꓙ ꓡ꓿ ꓬꓲ ꓙ ꓚꓱꓹ ꓟ ꓙꓳ ꓡ ꓞꓳ ꓟꓴ ꓠꓲ ꓟ ꓫꓳ ꓡ꓿ ꓥꓪ ꓪ꓿ ꓮ ꓡꓲ ꓞꓳ ꓟꓳ ꓬꓲ ꓮ ꓡꓲ ꓮ ꓟ ꓡꓯ ꓗꓳ ꓖꓶ ꓪ꓿ ꓳ ꓮ ꓠꓬꓲ ꓙ ꓕꓲ ꓑ ꓖꓶ ꓢꓴ ꓐꓯ ꓠꓯ꓿ ꓳ ꓮ ꓟ ꓠꓽ ꓚ ꓕꓲ ꓟ ꓒ ꓡ ꓓꓴ ꓬꓰ ꓫꓬ ꓪ ꓠꓬꓲ ꓠꓽ꓿ ꓥꓳ ꓟ ꓟꓲ ꓟꓲ ꓮ ꓠꓬꓲ ꓙꓳ ꓖꓶ ꓕꓲ ꓠꓬꓲ ꓢꓴ ꓕꓲ ꓖ ꓘꓶ ꓡ ꓐꓴ ꓢꓲ ꓠꓬꓲ ꓙꓲ ꓙꓲ ꓕꓲ ꓡꓳ ꓚ ꓠꓹ ꓗꓹ ꓣꓳ ꓟ꓿ ꓮ ꓟ ꓠꓽ ꓪ ꓠꓬꓲ ꓔ ꓓꓴ ꓡꓰ ꓐꓯ꓿ ꓮ ꓛꓲ ꓡ ꓪꓴꓸ ꓔꓲ ꓖꓶ꓿ ꓘꓴ ꓢ ꓫꓴ ꓢꓲ ꓡ ꓚ ꓑꓳ ꓗꓷ ꓠꓲ ꓡ ꓚ ꓚꓳ ꓦ꓿ ꓗꓷ ꓙꓳ꓿ ꓮ ꓡꓲ ꓢꓲ ꓟꓲ ꓟꓬ ꓠꓴ ꓗꓪ ꓖꓲ ꓫꓬ꓿ ꓬꓲ ꓢꓲ ꓟ ꓥ ꓙ ꓮ ꓐꓲ ꓞꓲ ꓙ ꓗꓹ ꓗꓹ ꓣꓳ ꓬꓰ꓿ ꓠꓴ ꓔꓯ ꓕꓲ ꓒꓱ ꓐꓰ ꓟ ꓢꓲ ꓠꓲ ꓕꓲ ꓫꓵ ꓙ ꓥ ꓡ ꓡ ꓕ ꓟ ꓠꓯ ꓙꓳ-ꓡꓲ-ꓬ ꓬꓰ ꓪꓴꓸ ꓜꓲ ꓢꓲ ꓠꓲ ꓮꓸ ꓫꓵ ꓙꓳ-ꓡꓲ-ꓬ ꓟ ꓠꓬꓲ ꓡꓰ ꓮ ꓟ ꓔꓯ ꓫꓸ ꓠꓯ ꓪ ꓡꓰ ꓜꓴ ꓪ ꓠꓴ ꓪꓰ ꓡꓰ ꓙꓬ ꓗꓹ ꓢꓲ ꓠꓲ ꓠꓴ ꓔꓯ ꓗꓪ ꓠꓴ ꓪꓰ ꓡꓰ ꓪꓰ ꓗꓹ ꓬꓰ꓿ ꓳ ꓐꓯ ꓠꓴ ꓙꓳ ꓙ ꓔꓯ ꓕꓽ ꓖꓲ ꓟ ꓥ ꓖꓴ ꓖꓬ ꓠꓲ ꓟ꓿ ꓥ ꓡꓰ ꓫꓵ ꓖꓲ ꓠꓲ ꓟ꓿ ꓜꓽ ꓡꓰ ꓚ ꓓꓳ ꓐꓴ ꓖꓯ꓿ ꓥꓳ ꓟ ꓚ ꓓꓳ ꓟ ꓠꓬꓲ꓿ ꓮ ꓠꓯ ꓞꓲ ꓠꓲ ꓠꓽ ꓥ ꓜꓽ ꓖꓶ ꓮ ꓟ ꓐꓯ ꓘꓶ ꓠ ꓠꓽ ꓡ ꓢꓲ ꓠꓲ ꓮ ꓟ ꓡꓯ ꓮ ꓘꓶ ꓢ ꓣꓳ ꓟ꓿ ꓥꓳ ꓟ ꓪ ꓟ ꓬꓲ ꓠꓴ ꓢ ꓟ ꓪ ꓘꓶ ꓞꓳ ꓫꓵ ꓕꓲ ꓣꓳ ꓐ ꓪ꓿ ꓮ ꓘꓶ ꓜꓳ ꓪ ꓪꓴ-ꓢ ꓡꓰ ꓫꓸ ꓟꓳ ꓪ꓿ ꓥ ꓠꓬꓲ ꓟ ꓙꓳ ꓡꓰꓳ꓿ ꓮ ꓪꓴꓸ ꓠꓽ ꓡꓲ ꓟ ꓣꓳ ꓪ꓿ ꓮ ꓟ ꓡ ꓡꓲ ꓡꓲ ꓛꓬ ꓦꓲ ꓡ꓿ ꓥ ꓠꓬꓲ ꓟ ꓙꓳ ꓡꓰ ꓡꓲ ꓡꓲ ꓛꓬ ꓦꓲ ꓡ꓿ ꓮ ꓪꓴꓸ ꓠꓽ ꓟꓶ ꓠꓽ ꓡꓲ ꓟ ꓡ ꓫꓸ ꓠꓬꓲ ꓫꓸ ꓠꓬꓲ ꓫꓸ ꓠꓬꓲ ꓫꓸ ꓠꓬꓲ꓿ ꓮ ꓡꓲ ꓟ ꓬꓲ ꓪ꓿ ꓙꓳ ꓡꓰ꓾ ꓥ ꓠꓽ ꓟꓲ ꓠꓯ ꓗꓪ ꓘꓶꓸ ꓟꓽ ꓙꓲ ꓠꓽ ꓔꓲ ꓦ ꓬꓲ꓿ ꓠꓴ ꓟꓽ ꓠꓲꓹ ꓫꓵˍ ꓥ ꓟꓲ ꓥꓪ ꓡꓰ ꓠꓴ ꓔꓯ ꓡꓯꓽ ꓘꓶꓸ ꓛꓲ ꓫꓸ ꓠꓹ ꓪꓴꓸ ꓬꓲ ꓦ ꓬꓲ꓿ ꓮ ꓟꓶ ꓠꓽ ꓥꓪ ꓠꓲꓹ ꓠꓴ ꓢꓴ ꓗꓲꓸ ꓠꓲꓹ ꓗꓹ ꓛꓲ ꓛꓲ ꓔꓬ ꓥꓳ꓿ ꓖꓳ ꓡꓱ ꓠꓬꓲ ꓙꓳ ꓡꓰꓳ꓾ ꓧꓶꓸ ꓕꓯ ꓬꓲ ꓟꓳꓽ ꓬꓰˍ ꓟ ꓔꓯ ꓠꓴ ꓡꓰ ꓟ ꓔꓯ ꓗꓹ ꓗꓹ ꓡꓰ꓿ ꓙꓳ-ꓡꓲ-ꓳ꓾ ꓠꓴ ꓠꓬ ꓕꓯ ꓮꓽ ꓘꓶꓸ ꓗꓹ ꓛꓲˍ ꓖꓳ ꓡꓱ ꓥꓶ ꓠꓴ ꓕꓲ ꓡꓲ ꓕꓲ ꓡꓲ ꓮ ꓟꓲ ꓗꓸ ꓛꓳꓽ ꓐꓴ ꓮꓽ ꓘꓶꓸ ꓠꓲꓹ ꓟ ꓫꓸ ꓔ꓿ ꓖꓳ ꓡꓱ ꓠꓬꓲ ꓗꓸ ꓛꓳꓽ ꓐꓴ ꓟꓽ ꓙꓲ ꓫꓵꓽ ꓕꓱ ꓗꓷ ꓟ ꓔꓯ ꓗꓸ ꓖꓶ ꓡꓰ꓿ꓟ ꓡ ꓟ ꓧꓳ ꓕꓲ ꓖꓶ ꓙꓳ ꓠꓬꓲ ꓢ꓿ ꓥ ꓡ ꓬꓰ ꓟ ꓠꓯ ꓫꓵ ꓥ ꓡ ꓕ ꓡꓯ ꓢꓴ ꓟ ꓡ ꓫꓵ ꓥ ꓡꓯ ꓕ ꓗ ꓡꓯ ꓢ ꓖꓲ ꓥ ꓡ ꓕ ꓡꓯ ꓙꓳ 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 ꓟ ꓟ ꓙꓳ ꓡ ꓬꓰ ꓟ ꓟ ꓕꓲ ꓗꓪ ꓡꓯ ꓠꓴ ꓕꓲ ꓗꓪ ꓡꓯ ꓢꓲ ꓫꓵ ꓐꓰ ꓗꓷ 1, 2, 3. ꓕꓱ ꓮ ꓗꓷ. ꓠꓬꓲ ꓢꓯꓼ ꓐꓲ ꓛꓳ ꓛꓲ ꓡꓯ ꓖꓶ ꓠꓴ ꓪꓽ ꓬꓲ ꓠꓬ ꓥ꓿ ꓠꓬꓲ ꓦ ꓢꓲ ꓥ ꓙꓳ ꓠꓴ ꓖꓳ ꓐꓯ ꓫꓴ ꓝꓲ ꓠꓬꓲ ꓡ ꓚ ꓚꓳ ꓦ ꓡ ꓚ ꓗꓪ ꓗꓷ꓿ ꓮ ꓗꓪ ꓗꓪ ꓛ ꓦ꓿ ꓠꓬꓲ ꓔꓯ ꓖꓳ ꓢꓯ ꓖꓳ ꓢꓯ ꓦ ꓢꓲ꓿ ꓪꓴꓸ ꓐꓬ꓿